ꓠꓬꓲ ꓟꓲ ꓟꓶ ꓘꓶꓽ ꓜꓲ ꓓꓴ ꓙꓵꓹ ꓗꓪ ꓙꓵꓽ ꓢꓴ ꓔꓯ ꓧꓪꓸ ꓧꓪ꓿ ꓠꓬꓲ ꓟꓲ ꓪꓴ-ꓢ ꓬꓲ ꓐꓯ ꓘꓶꓽ ꓗꓪ ꓐꓰ ꓠ ꓠꓹ ꓢꓳ ꓙ ꓡꓯꓽ ꓘꓳ ꓟ ꓐꓰ ꓬꓲꓼ ꓠꓬꓲꓸ ꓖꓶ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓠꓬꓲ ꓮꓸ ꓓꓲꓽ ꓠꓲꓹ ꓗꓪ ꓫꓵ ꓓꓴ ꓥ ꓪ꓿ ꓖꓳ ꓡꓱ ꓠꓬꓲ ꓠꓬꓲꓸ ꓟꓲ ꓣꓳ ꓢꓳ ꓠ ꓗꓹ ꓟ ꓐꓰ ꓡꓵꓹ ꓔꓴ ꓖꓶ ꓡꓯꓽ ꓘꓳ ꓠ ꓗꓹ ꓟ ꓠꓬ ꓮꓽ ꓐꓽ ꓬꓲ ꓫꓱꓹ ꓟꓸ ꓟꓲ ꓗꓪ ꓐꓰ ꓥ ꓡꓳ꓿ ꓮꓽ ꓐꓽ ꓫꓱꓹ ꓮꓽ ꓢꓳ ꓑꓸ ꓮꓸ ꓒꓴ ꓠꓲ ꓪꓽ ꓘꓴˍ ꓕꓽ ꓟꓴꓽ ꓗꓪ ꓕꓯꓽ ꓢꓲ ꓗꓪ ꓔꓬ ꓟ ꓮꓽ ꓐꓽ ꓐꓹ ꓐ ꓪꓴ-ꓢ ꓳ ꓕꓱ ꓡꓱ ꓐꓯ ꓕꓽ ꓥꓳ꓿ ꓪꓴ-ꓢ ꓠꓬ ꓣꓳ ꓔꓯ ꓚꓰꓼ ꓢꓴ ꓮꓸ ꓓꓯ ꓐꓰ ꓲ ꓪꓽ ꓔꓯ ꓣꓳ ꓡꓳꓸ ꓠꓬꓹ ꓕꓯ ꓮꓸ ꓓꓯ ꓔꓯ ꓠꓬ ꓬꓲ ꓚꓰ ꓬꓲ ꓪꓴꓸ ꓕꓳ ꓶ 1 ꓕꓱ 24 ꓝꓲꓸ ꓗꓪ ꓡꓯ ꓣꓳ ꓠꓬ ꓣꓳ ꓐꓬꓱꓽˍ ꓐꓰ ꓣꓳ ꓒꓬꓱꓽ ꓔꓯ ꓛꓳ ꓢꓲ ꓞꓳ ꓤ ꓚꓰꓼ ꓡꓯ ꓕꓱ ꓡꓱ ꓐꓯ ꓢꓲ ꓠꓲ ꓪꓴ-ꓢ ꓬꓲ ꓐꓬꓱꓽˍ ꓐꓰ ꓬꓲ ꓒꓬꓱꓽ ꓔꓯ ꓛꓳ ꓢꓲ ꓮꓸ ꓓꓯ ꓔꓯ ꓑꓵꓽ ꓓꓳ ꓡ ꓪ꓿ ꓖꓳ ꓕꓯ ꓮꓸ ꓓꓯ ꓕꓲ ꓣꓳ ꓔꓱꓸ ꓟꓽ ꓐꓲ ꓜꓲꓼˍ ꓟ ꓑꓶꓸ ꓓꓴ ꓪꓴ-ꓢ ꓡꓰ ꓡꓳꓸ ꓠꓬꓲ ꓕꓯ ꓮꓸ ꓓꓯ ꓔꓯ ꓬꓲꓼ ꓟꓶ ꓡꓲꓽ ꓡꓰ ꓐꓯˍ ꓟ ꓠꓬ ꓕꓲ ꓑꓹ ꓤ ꓫꓵꓻ ꓝꓲ ꓐꓯˍ ꓟ ꓬꓲ ꓟꓸ ꓟꓲꓽ ꓥ ꓡꓳ꓿ ꓕꓲ ꓑꓹ ꓤ ꓫꓵꓻ ꓝꓲ ꓕꓯ ꓠꓱꓸ ꓖꓴꓽ ꓕꓲ ꓛꓲ ꓣꓴ ꓓꓳ ꓡ ꓢꓲ ꓠꓲ ꓤ ꓟꓶ ꓤ ꓕꓲ ꓣꓳ ꓫꓬꓹ ꓢꓲ ꓠꓲ ꓮꓸ ꓓꓯ ꓔꓬ ꓗꓪ ꓧꓳꓽ ꓩꓴ ꓡ꓿ ꓖꓳ ꓠꓬꓲ ꓞꓳ ꓑꓸ ꓤ ꓔꓯ ꓚꓰꓼ ꓢꓴ ꓖꓴ ꓪꓴ-ꓢ ꓥꓳ꓾ ꓤ ꓟꓶ ꓤ ꓔꓯ ꓚꓰꓼ ꓢꓴ ꓖꓴ ꓪꓴ-ꓢ ꓥꓳ꓿ ꓮꓽ ꓙꓵ ꓡꓱꓸ ꓠꓬ ꓞꓳ ꓚꓰꓼ ꓪꓽ ꓚꓰꓼ ꓢꓴ ꓬꓲ ꓪꓴꓸ ꓬꓲ ꓚꓰꓼ ꓟ ꓗꓪ ꓒꓵꓽ ꓒ ꓚꓳꓹ ꓟꓶ ꓔꓯ ꓚꓰꓼ ꓢꓴ ꓫꓬꓹ ꓜꓯꓻ ꓢꓴ ꓮꓽ ꓙꓵ ꓠꓬ ꓪꓴ-ꓢ ꓥ꓿ ꓖꓳ ꓡꓱ ꓥ ꓟ ꓑꓶꓸ ꓓꓴ ꓣꓳ ꓮꓽ ꓐꓽ ꓘꓴˍ ꓟ ꓠꓬ ꓮꓽ ꓘꓶꓸ ꓘꓴ ꓬꓯꓼˍ ꓟ ꓐꓯ ꓘꓶꓽ ꓕꓲ ꓟ ꓥꓳ꓿ ꓣꓳ ꓔꓯ ꓫꓬꓹ ꓜꓶꓻ ꓢꓴ ꓢꓯꓼ ꓟꓵ ꓧꓳꓽ ꓢꓲ ꓢꓯꓸ ꓡ ꓝꓲˍ ꓟ ꓠꓬ ꓮꓽ ꓐꓽ ꓚꓵ ꓚꓵ ꓟ ꓮꓽ ꓐꓽ ꓥ ꓪ ꓐꓯˍ ꓟ ꓔꓯ ꓪꓴ-ꓢ ꓠꓬ ꓟꓴꓽ ꓗꓪ ꓟꓲ ꓠꓯ ꓚꓰꓼ ꓢꓴ ꓥ ꓢꓲ ꓣꓳ ꓔꓯ ꓚꓰꓼ ꓢꓴ ꓮꓽ ꓐꓽ ꓚꓵ ꓚꓵ ꓟ ꓥꓳ ꓐꓯˍ ꓟ ꓔꓯ ꓬꓲ ꓜꓶꓻ ꓐꓰ ꓧꓪꓸ ꓛꓲ ꓔ ꓓꓴ ꓬꓲꓼ ꓡꓯ꓿ ꓖꓳ ꓡꓱ ꓥ ꓟ ꓤ ꓟꓶ ꓠꓬꓲꓽ ꓠꓯꓸꓼ ꓗꓪ ꓮꓽ ꓐꓽ ꓬꓲ ꓫꓱꓹ ꓮ ꓡꓲ ꓙꓳˍ ꓐꓷ ꓥ ꓐꓯˍ ꓟ ꓗꓪ ꓐꓰ ꓙꓻ ꓡꓯꓽ ꓘꓳˍ ꓕꓯ ꓕꓱ ꓡꓱ ꓥꓳ꓿ ꓮꓽ ꓐꓽ ꓠꓬ ꓤ ꓠꓱˍ ꓐꓰ ꓫꓸ ꓕꓱ ꓙꓻ ꓡꓯꓽ ꓘꓳ ꓠꓲꓹ ꓫꓵˍ ꓐꓯˍ ꓟ ꓬꓲ ꓪꓴꓸ ꓕꓲ ꓘꓶꓽ ꓗꓪ ꓠꓬ ꓮꓽ ꓐꓽˍ ꓐꓰ ꓤ ꓠꓬ ꓫꓸ ꓕꓱˍ ꓟ ꓗꓪ ꓕꓲ ꓠꓲꓹ ꓕꓲ ꓪꓺꓼ ꓙꓻ ꓡꓯꓽ ꓘꓳ ꓫꓸ ꓕꓱ ꓡꓯꓽ ꓘꓳ ꓠꓲꓹ ꓫꓵˍ ꯉ ꓐꓯˍ ꓟ ꓟꓸ ꓟꓲ ꓥ ꓡꓳ꓿ ꓬꓲ ꓚꓰ ꓪꓴꓸ ꓕꓳ ꓶ 3 ꓕꓱ 8 ꓝꓲꓸ 9 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓴ ꓓꓻˍ ꓡꓳ꓿ ꓖꓳ ꓕꓲ ꓠꓬꓲꓸ ꓟꓶꓼ ꓘꓶꓽ ꓝꓲꓸ ꓗꓪ ꓬꓲꓼ ꓧꓳꓽ ꓧꓪꓽ ꓪꓴ-ꓢ ꓠꓬ ꓐꓱꓻ ꓗꓪ ꓡꓻˍ ꓟ ꓢꓯꓼ ꓔꓯ ꓬꓲ ꓪꓽ ꓑ ꓙꓽˍ ꓕꓯ ꓮꓸ ꓓꓯ ꓐꓰ ꓬꓲ ꓤ ꓟꓶ ꓠꓽ ꓐꓱꓻ ꓗꓪ ꓟ ꓢꓲꓹ ꓐꓳ ꓗꓳꓸ ꓡꓳ ꓗꓪ ꓬꓲꓼ ꓧꓳꓽ ꓧꓪꓽ ꓪꓴ-ꓢ ꓔꓯˍ ꓐꓰ ꓛꓰꓽ ꓑꓬ ꓙꓽˍ ꓡꓳ꓿ ꓬꓲꓼ ꓧꓳꓽ ꓧꓪꓽ ꓪꓴ-ꓢ ꓡꓰ ꓮꓸ ꓓꓯ ꓔꓯ ꓠꓴ ꓮ ꓡꓲ ꓗꓪ ꓔꓬ ꓡ ꓐꓰ ꓘꓴˍ ꓡꓳ꓿ ꓠꓬꓲꓸ ꓟꓲ ꓮꓽ ꓐꓽ ꓙꓳ ꓢꓲ ꓠꓬ ꓜꓽ ꓙꓳ ꓠꓱ ꓙꓳ꓿ ꓜꓽ ꓠꓱ ꓙꓳˍ ꓕꓯ ꓠꓬ ꓜꓽ ꓠꓱ ꓕꓱ ꓟ ꓠꓬ ꓮꓽ ꓐꓽˍ ꓐꓰ ꓫꓸ ꓕꓱ ꓙ ꓡꓯꓽ ꓘꓳ ꓠꓹ ꓟ ꓮꓽ ꓘꓶꓸ ꓔꓺꓳ ꓫꓵꓽ ꓥꓳ꓿ ꓕꓲ ꓘꓳꓼ ꓡꓳꓻ ꓖꓶ ꓫꓸ ꓪ ꓟꓽ ꓕꓱ꓾ ꓠꓬꓲꓽ ꓘꓳꓼ ꓡꓳꓻ ꓖꓶ ꓫꓸ ꓪ ꓟꓽ ꓕꓱ ꓡ ꓕꓽ ꓠꓽ ꓮꓽ ꓐꓽ ꓠꓲꓹ ꓟ ꓗꓹ ꓛꓲ ꓓꓴ ꓟꓽ ꓙꓳ꓿ ꓮ ꓟ ꓠꓲꓹ ꓟ ꓗꓹ ꓛꓲ ꓓꓴ ꓟꓽ ꓙꓳ꓿ ꓕꓱ ꓟ ꓠꓲ ꓞꓳ ꓟꓶ ꓤ ꓕꓲ ꓣꓳ ꓦꓵꓻ ꓠꓹ ꓙꓳˍ ꓐꓷ ꓐꓯ ꓠꓴ ꓟ ꓕꓱ ꓡꓱ ꓗꓷ ꓡ ꓥꓳ꓿ ꓪꓴꓸ ꓠꓬꓲ ꓕꓲ ꓘꓳꓼ ꓠꓬꓲꓽ ꓘꓳꓼ ꓢ ꓘꓳꓼ ꓗꓪ ꓛꓲ ꓟꓽ ꓕꓱ ꓕꓽ ꓠꓯ ꓕꓱ ꓟ ꓮ ꓡꓲ ꓗ ꓡ ꓥ ꓢꓶ ꓐꓯ ꓠꓴ ꓟ ꓠꓲꓹ ꓟ ꓫꓸ ꓫꓸ ꓮꓽ ꓐꓽ ꓟ ꓣꓱꓽ ꓢꓴ ꓠꓬ ꓕꓱ ꓡꓱ ꓔ ꓥꓳ꓿ ꓖꓳ ꓡꓱ ꓥ ꓟꓲ ꓕꓲ ꓐꓱ ꓐꓱ ꓠꓬ ꓮꓽ ꓘꓶꓻ ꓢꓷꓸ ꓢꓴ ꓠꓬ ꓮ ꓡꓲ ꓬꓲ ꓫꓵꓹ ꓙꓰ ꓣꓳ ꓔꓯ ꓡꓳꓸ ꓠꓬꓲ ꓢꓯꓸ ꓟꓷꓽ ꓠꓷꓹ ꓡꓰ ꓛꓱꓼ ꓡꓱ ꓛꓱꓼ ꓡꓱ ꓮꓽ ꓘꓶꓹ ꓕꓱ ꓡ ꓕꓽ ꓠꓽ ꓠꓲ ꓕꓱ ꓟ ꓠꓽ ꓠꓲ ꓞꓳ ꓟꓶ ꓔꓲ ꓟꓽ ꓥ ꓐꓷ ꓐꓯ ꓓꓴ ꓟ ꓮꓽ ꓐꓽ ꓮ ꓟ ꓔꓯ ꓙꓻ ꓡꓯꓽ ꓘꓳˍ ꓟ ꓫꓸ ꓕꓱ ꓡꓯꓽ ꓘꓳˍ ꓟ ꓕꓱ ꓡꓱ ꓔ ꓕꓽ ꓠꓲ ꓣꓳ ꓤ ꓣꓳ ꓠꓱ ꓟ ꓠꓲ ꓮꓽ ꓐꓽꓳ ꓮ ꓡꓲ ꓬꓰ ꓡꓰ ꓐꓯ꓾ ꓮ ꓟꓳ ꓮ ꓡꓲ ꓬꓰ ꓡꓰ ꓐꓯ ꓕꓱ ꓡꓱ ꓐꓯ ꓕꓽ ꓮꓽ ꓐꓽ ꓮ ꓟ ꓣꓱꓽ ꓢꓴ ꓐꓴ ꓮꓽ ꓘꓶꓸ ꓗꓹ ꓛꓲ ꓮꓽ ꓗꓪ ꓙꓬ ꓡꓰ ꓖꓪ ꓙꓬ ꓘꓹ ꓖꓴꓽ ꓙꓬ ꓡꓰ ꓟꓽ ꓢꓲ꓾ ꓘꓹ ꓓꓳꓽ ꓙꓬ ꓡꓰ ꓟꓽ ꓢꓲ꓾ ꓡꓳ ꓒꓱ ꓙꓬ ꓡꓰ ꓟꓽ ꓢꓲ꓾ ꓞꓲ ꓡꓱ ꓗ ꓡ ꓐꓯ ꓢꓪꓸ ꓡꓰ ꓡꓳꓹ ꓪ ꓬꓲ ꓟꓶ ꓡꓰ ꓠꓬꓲꓽ ꓚ ꓔ ꓤ ꓠꓽ ꓠꓲ ꓞꓳ ꓟꓳꓽ ꓠꓽ ꓠꓲꓹ ꓟ ꓢ ꓪꓴꓸ ꓫꓬ ꓟꓽ ꓥ ꓟ꓿ ꓠꓲꓹ ꓟ ꓟꓽ ꓢ꓿ ꓕꓱ ꓟ ꓡꓲ ꓖ ꓟꓵ ꓞꓳ ꓟꓳꓽ ꓔꓯ ꓖꓶ ꓮꓸ ꓫꓵ ꓕꓲ ꓘꓶꓽ ꓗꓷ ꓟꓽ ꓟꓸ ꓦꓲ ꓐꓯ ꓓꓴ ꓟ ꓕꓱ ꓡꓱ ꓞꓳ ꓟꓳꓽ ꓠꓲꓹ ꓟ ꓗꓹ ꓟꓽ ꓛꓵ꓿ ꓖꓳ ꓡꓱ ꓥ ꓟꓲ ꓮꓽ ꓐꓽ ꓮꓸ ꓫꓵ ꓬꓰ ꓡꓰ ꓐꓯ꓾ ꓮꓽ ꓐꓽ ꓥꓪ ꓠꓴꓽ ꓕꓲ ꓗꓪ ꓙꓰ ꓢꓲꓽ ꓥ꓾ ꓮ ꓟꓽ ꓕꓲ ꓗꓪ ꓙꓰ ꓢꓲꓽ ꓥ ꓐꓯ ꓓꓴ ꓟ ꓫꓸ ꓪ ꓟ ꓕꓱ ꓡꓱ ꓕꓱ ꓡꓱ ꓙꓻ ꓡꓯꓽ ꓘꓳ ꓠꓬꓲ ꓕꓽ ꓠꓵꓻ ꓠꓲꓹ ꓟ ꓕꓲ ꓗꓪ ꓙꓳ ꓜꓳꓽ ꓣꓳ ꓬꓯꓼ ꓠꓯ ꓠꓵꓻ ꓠꓲꓹ ꓟ ꓕꓱ ꓡꓱ ꓜꓳꓽ ꓔ꓿ ꓮꓽ ꓐꓽ ꓐꓰ ꓜꓽ ꓠꓱ ꓐꓴ ꓠꓵꓻ ꓠꓲꓹ ꓠꓬ ꓕꓱ ꓗꓪ ꓜꓳꓽ ꓡ ꓥ꓿ ꓖꓳ ꓡꓱ ꓥ ꓟꓲ ꓮꓽ ꓐꓽ ꓔꓯ ꓕꓲ ꓘꓶꓽ ꓮ ꓟ ꓔꓯ ꓕꓲ ꓘꓶꓽ ꓟꓽ ꓕꓱ ꓛꓳꓸ ꓛꓳꓸ ꓐꓯ ꓠꓲ ꓕꓲ ꓔꓶꓽ ꓔ ꓕꓲ ꓫꓵꓽ ꓟ ꓠꓬ ꓠꓵꓻ ꓠꓲꓹ ꓮꓽ ꓘꓶꓸ ꓟꓽ ꓜꓳꓽ ꓣꓳ ꓫꓬ ꓠꓯ ꓠꓲꓹ ꓠꓵˍ ꓟ ꓜꓽ ꓠꓱ ꓡꓰ ꓮꓽ ꓐꓽ ꓔꓯ ꓮꓽ ꓘꓶꓸ ꓟꓽ ꓢꓲꓽ ꓙꓬ꓿ ꓮꓽ ꓐꓽ ꓡꓰ ꓜꓽ ꓠꓱ ꓔꓯ ꓮꓽ ꓘꓶꓸ ꓠꓲꓹ ꓟ ꓟꓽ ꓥꓳ꓿ ꓠꓴ ꓓꓵꓽ ꓙˍ ꓟ ꓠꓴ ꓬꓰ꓾ ꓥ ꓓꓵꓽ ꓙˍ ꓟ ꓥ ꓬꓰ ꓗꓹ ꓕꓯ ꓗꓪ ꓖꓰ ꓚꓱꓹ ꓐꓰꓽ ꓖꓰ ꓚꓱꓹ ꓧꓹ ꓖꓰ ꓚꓱꓹ ꓥ꓿ ꓖꓳ ꓡꓱ ꓠꓬꓲ ꓪꓴ-ꓢ ꓠꓽ ꓪꓴ-ꓢ ꓬꓲ ꓫꓱꓹ ꓠꓯꓸꓼ ꓗꓪ ꓡꓳꓸ ꓠꓬꓲ ꓕꓯ ꓪꓴ-ꓢ ꓠꓬ ꓮꓸ ꓓꓯꓹ ꓐꓰ ꓬꓲ ꓪꓽ ꓔꓯ ꓫꓸ ꓕꓱ ꓡꓯꓽ ꓘꓳ ꓠꓹ ꓟ ꓮꓸ ꓓꓯꓹ ꓠꓴ ꓮ ꓡꓲ ꓗꓪ ꓔꓬ ꓡ ꓐꓯˍ ꓟ ꓬꓲ ꓪꓽ ꓠꓬ ꓪꓴ-ꓢ ꓗꓽ ꓡ ꓝꓲꓸ ꓟ ꓢꓷꓸ ꓓ ꓥ꓿ ꓮ ꓡꓲꓳ ꓐꓯ ꓠꓬ ꓟꓲꓽ ꓟꓲ ꓖꓳ ꓡꓱ ꓐꓰ ꓟꓲꓽ ꓟꓲ ꓤ ꓟ ꓢꓲꓽ ꓢꓲ ꓐꓯ ꓠꓲ ꓖꓱ ꓬꓰ ꓕꓽ ꓪꓴ-ꓢ ꓡ ꓝꓲꓸ ꓪꓴꓸ ꓙꓳ ꓕꓯ ꓕꓲ ꓑꓹ ꓪꓴ-ꓢ ꓡ ꓓꓴ ꓣꓳ ꓠꓲꓹ ꓞ ꓡꓬ ꓐꓯ ꓢꓲ ꓬꓲ ꓠꓬꓲ ꓟ ꓧꓳꓽ ꓡꓯꓽ ꓘꓳ ꓢꓲ ꓖꓪ ꓢꓲꓽ ꓑꓴ ꓗꓸ ꓠꓯꓸ ꓚꓬ ꓑꓬ ꓛꓲ ꓑꓬ ꓠꓬꓹ ꓥ ꓙꓳ꓿ ꓮꓸ ꓓꓯꓽ ꓐꓰ ꓬꓲ ꓪꓽ ꓠꓬ ꓖꓳ ꓕꓯ ꓮ ꓡꓲ ꓗꓷ ꓡꓰ ꓥ ꓐꓯ ꓕꓯ ꓮ ꓗꓪ ꓠꓬꓹ ꓥ ꓮ ꓗꓪ ꓔꓬ ꓥ ꓐꓰ ꓘꓴꓻ ꓕꓯ ꓥ ꓠꓴ ꓗꓪ ꓚꓬ ꓠꓬꓹ ꓥ ꓟꓽ ꓓ ꓪ ꓐꓯ ꓠꓴ ꓟ ꓕꓱ ꓡꓱ ꓒꓳꓹ ꓠ ꓗꓷ ꓡꓰ ꓓꓴ ꓟ ꓥꓳ꓿ ꓠꓬꓲꓸ ꓟꓲ ꓣꓳ ꓥ ꓟꓲ ꓪꓴ-ꓢ ꓐꓰ ꓙꓻ ꓡꓯꓽ ꓘꓳˍ ꓟ ꓫꓸ ꓕꓱ ꓡꓯꓽ ꓘꓳˍ ꓟ ꓠꓬ 1 ꓕꓲ-ꓢ-ꓡꓳ-ꓠꓲ-ꓬ ଥꓳꓼ ꓶ 5 ꓕꓱ 17 ꓝꓲꓸ ꓗꓪ ꓡꓳꓸ ꓠꓬ ꓕꓯ ꓟ-ꓠ-ꓠ ꓪꓽ ꓘꓴ ꓪꓴꓸ ꓕꓲ ꓘꓶꓽ ꓟ ꓕꓲ ꓝꓲꓸ ꓖꓴ ꓬꓰ ꓥꓳ꓿ ꓟ-ꓠ-ꓠ ꓪꓽ ꓘꓴ ꓐꓯ ꓕꓯ ꓮ ꓕꓯˍ ꓟꓲ ꓪꓴ-ꓢ ꓔꓯ ꓫꓸ ꓕꓱ ꓓꓴ ꓕꓯ-ꓡꓳ-ꓩꓴ ꓟ ꓫꓸ ꓕꓱ ꓓꓴ ꓟ ꓕꓱ ꓡꓱ ꓟ-ꓠ-ꓠ ꓙꓻ ꓡꓯꓽ ꓘꓳ ꓟ-ꓠ-ꓠ ꓝꓸ ꓞꓹ ꓐꓯˍ ꓟ ꓬꓲ ꓟꓸ ꓟꓲꓽ ꓥꓳ꓿ ꓠꓬꓲꓸ ꓟꓲ ꓥꓪ ꓠꓴꓽ ꓮꓽ ꓘꓶꓸ ꓗꓹ ꓛꓲˍ ꓥ ꓐꓹ ꓐ ꓪꓴ-ꓢꓺꓳ꓾ ꓠꓬꓲꓸ ꓟꓲ ꓥꓪ ꓠꓴꓽ ꓠꓲꓹ ꓟ ꓫꓸ ꓓꓴ ꓔꓲ ꓙꓳ ꓥ꓾ ꓥꓪ ꓠꓴꓽ ꓕꓱ ꓡꓱ ꓕꓲ ꓫꓵꓽ ꓖꓶ ꓔꓳꓹ ꓜꓳꓽ ꓔꓬ ꓥ꓾ ꓕꓲ ꓫꓵꓽ ꓠꓲꓹ ꓟ ꓪꓴꓽ ꓧꓶ ꓖꓶ ꓔꓳꓹ ꓜꓳꓽ ꓔꓬ ꓥ꓾ ꓮ ꓟꓶ ꓠꓬ ꓮꓸ ꓫꓵ ꓔꓳꓹ ꓜꓳꓽ ꓓꓴ ꓟꓽ ꓙꓳ ꓪ ꓐꓯ ꓓꓴ ꓟ ꓮ ꓡꓲ ꓔ ꓡꓲ ꓔ ꓪꓴ-ꓢ ꓔꓯ ꓟ-ꓠ-ꓠ ꓙꓻ ꓡꓯꓽ ꓘꓳ ꓠꓹ ꓟ ꓠꓬ ꓪꓴ-ꓢ ꓠꓲꓹ ꓡꓶꓽ ꓥ꓿ ꓪꓴ-ꓢ ꓤ ꓠꓱ ꓐꓴ ꓠꓬ ꓪꓴ-ꓢ ꓔꓯ ꓙꓻ ꓡꓯꓽ ꓘꓳ ꓠꓹ ꓟ ꓮꓽ ꓐꓽ ꓥ ꓟꓲ ꓬꓲ ꓤ ꓬꓲ ꓠꓱ ꓐꓴ ꓔꓯ ꓙꓻ ꓡꓯꓽ ꓘꓳ ꓠꓹ ꓟ ꓬꓲ ꓫꓱꓹ ꓒ ꓐꓲ ꓙꓳ ꓫꓵꓽ ꓥ ꓐꓰ ꓕꓲ ꓘꓶꓽ ꓕꓲ ꓗꓪ ꓥ꓿ ꓮꓽ ꓐꓽ ꓫꓱꓹ ꓠꓬꓲꓽ ꓟ ꓕꓲ ꓟ ꓠꓬ ꓮꓽ ꓐꓽ ꓡꓰ ꓟꓬꓱꓽ ꓬꓰˍ ꓟ ꓟꓬꓱꓽ ꓬꓲꓻ ꓝꓲˍ ꓟ ꓬꓲ ꓫꓱꓹ ꓙꓳˍ ꓥ꓿ ꓤ ꓠꓱ ꓪꓴꓽ ꓡ ꓟꓴ ꓡ ꓕꓯ ꓥ ꓤ ꓠꓱ ꓐꓴ ꓔꓯ ꓠꓽ ꓤ ꓖꓴ ꓡꓯꓸ ꓗ ꓡ ꓗꓪ ꓛꓲ ꓖꓶ ꓠꓲ ꓐꓴ ꓞꓶꓽ ꓟꓶ ꓛꓲ ꓞꓲꓽ ꓖꓴ ꓓꓴ ꓥ꓾ ꓗꓳ ꓓꓱ ꓞꓲꓽ ꓖꓴ ꓓꓴ ꓥ ꓐꓯ ꓢꓴ ꓠꓽ ꓮꓽ ꓟ ꓡꓰ ꓟꓽ ꓙꓳ꓿ ꓥꓪꓽ ꓘꓳꓼ ꓛꓲ ꓡꓳꓼ ꓡ ꓕꓽ ꓬꓲ ꓓꓻ ꓬꓲ ꓗꓳ ꓓꓱ ꓡꓰ ꓞꓲꓽ ꓗꓴꓸ ꓡ꓿ ꓐꓯ ꓞꓲꓽ ꓡꓰ ꓠꓲ ꓛꓳꓼ ꓘꓳꓼ ꓛꓲ ꓡꓳꓼ ꓡ ꓬꓲ ꓓꓻ ꓬꓲ ꓞꓲꓽ ꓗꓴꓸ ꓡ ꓥ꓿ ꓕꓱ ꓡꓱ ꓕꓱ ꓡꓱ ꓕꓱ ꓠꓴ ꓬꓰ ꓗꓴꓸ ꓡ ꓕꓯ ꓠꓴ ꓬꓰ ꓐꓯˍ ꓟ ꓬꓲ ꓟꓸ ꓟꓲꓽ ꓟ ꓣꓳ ꓤ ꓣꓳ ꓠꓱ ꓦꓱꓽ ꓖꓶ ꓠꓲ ꓪꓴꓸ ꓡꓰ ꓥꓳ꓿ ꓮ ꓟꓶ ꓖꓶ ꓞꓳ ꓟꓳꓽ ꓪꓴꓻ ꓔ ꓖꓶ ꓠꓲ ꓮꓸ ꓫꓵ ꓬꓰ ꓙ ꓓꓴ ꓙꓳˍ ꓢꓲ ꓡ ꓐꓯ ꓕꓯ ꓐꓯ ꓓꓴ ꓟꓽ ꓙꓳ ꓪ꓿ ꓤ ꓠꓱ ꓠꓬ ꓪꓴꓽ ꓡ ꓕꓽ ꓠꓬ ꓮꓽ ꓐꓽˍ ꓟ ꓣꓱꓽ ꓬꓯꓼˍ ꓟ ꓟꓲꓽ ꓗꓪ ꓬꓲ ꓖꓳ ꓡꓱ ꓝꓲ ꓓꓴ ꓝꓲ ꓟꓶ ꓣꓱꓽ ꓛꓬ ꓟ ꓗꓪ ꓕꓲ ꓥ ꓟꓲꓽꓳ ꓕꓲ ꓟ ꓖꓶ ꓬꓰ ꓡꓯ ꓕꓲ ꓟ ꓖꓶ ꓬꓰ ꓡꓯ ꓟ ꓮ ꓟ ꓪꓴꓽ ꓟꓽ ꓧꓳꓸ ꓟ ꓐꓯˍ ꓟ ꓬꓲ ꓫꓵꓹ ꓙꓲꓽ ꓗꓪ ꓮꓽ ꓐꓽ ꓠꓲ ꓕꓲ ꓟ ꓝꓲ ꓠꓲ ꓥ ꓜꓽꓳ ꓕꓲ ꓟ ꓔꓯꓼ ꓡꓯ ꓖꓳ ꓟ ꓔꓯꓼ ꓡꓯ ꓐꓯˍ ꓟ ꓝꓲ ꓜꓽˍ ꓟ ꓬꓲ ꓫꓱꓹ ꓬꓲ ꓠꓲꓹ ꓟ ꓠꓯꓸꓼ ꓗꓪ ꓤ ꓦꓵ ꓠꓱ ꓦꓱꓽˍ ꓟ ꓫꓱꓹ ꓪꓴ-ꓢ ꓬꓲ ꓫꓱꓹ ꓠꓬ ꓞꓳ ꓤ ꓠꓯꓸꓼ ꓗꓪ ꓟꓲ ꓓꓵꓽ ꓡ ꓢꓲ ꓕꓱ ꓡꓱ ꓗꓽ ꓓꓴ ꓟ ꓥ ꓪ꓿ ꓪꓴ-ꓢ ꓥ ꓟꓲ ꓪꓴꓸ ꓡꓰ ꓔꓲ ꓝꓲ ꓤꓽꓳ ꓫꓬꓼ ꓐꓷ꓿ ꓬꓲ ꓚꓰꓹ ꓪꓴꓸ ꓕꓳ ꓶ 2 ꓕꓱ 15 ꓝꓲꓸ ꓗꓪ ꓕꓱ ꓡꓱ ꓐꓳ ꓔ ꓡꓳ꓿ 2 ꓕꓱ 15 ꓝꓲꓸ ꓗꓪ ꓐꓱ ꓔꓯ ꓡꓳꓸ ꓙ ꓠꓹ ꓟ ꓬꓰ-ꓧꓳ-ꓧꓪ ꓪꓴ-ꓢ ꓡꓰ ꓡ ꓞꓳ ꓖꓳ ꓟ ꓔꓯ ꓬꓲ ꓓꓰꓽ ꓐꓱ ꓗꓪ ꓔꓬ ꓝꓲˍ ꓡꓳ꓿ ꓮꓸ ꓓꓯꓹ ꓐꓰ ꓲ ꓪꓽ ꓔꓯ ꓚꓰꓼ ꓓꓳ ꓡ ꓕꓯ ꓪꓴꓸ ꓡꓰ ꓪꓴ-ꓢ ꓠꓲ ꓬꓲ ꓓꓰꓽ ꓐꓱ ꓕꓲ ꓟ ꓚꓰꓼ ꓦ ꓢꓲ ꓠꓲ ꓖꓳ ꓗꓪ ꓪꓴꓸ ꓡꓰ ꓠꓬꓲ ꓠꓹ ꓙ ꓠꓹ ꓟ ꓮꓸ ꓫꓵ ꓮꓸ ꓫꓵ ꓮ ꓡꓲ ꓥ ꓢꓷꓸ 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 ꓟ ꓞꓰꓻ ꓬꓰ ꓥ ꓢꓲ ꓛꓬ ꓟ ꓧꓳꓽ ꓬꓰ ꓥ ꓐꓯ ꓟꓯꓼ ꓟꓽ ꓢꓷꓸ ꓣꓳ ꓗꓪ ꓜꓲ ꓜꓲ ꓟꓴ ꓟꓴ ꓟꓽ ꓢꓷꓸ ꓥꓳ ꓡꓯ ꓥ꓿ ꓬꓲ ꓓꓰꓽ ꓐꓱ ꓗꓪ ꓮꓸ ꓫꓵ ꓔꓯ ꓡꓳꓸ ꓙ ꓠꓹ ꓟ ꓮ ꓡꓲ ꓬꓰ ꓠꓹ ꓟ ꓔꓯ ꓟꓳꓸ ꓟ ꓢꓪꓸ ꓖꓴ ꓟꓽ ꓓ꓿ ꓖꓳ ꓡꓱ ꓥ ꓟꓲ ꓮꓸ ꓓꓯꓽ ꓔꓯ ꓠꓬ ꓙꓵꓽ ꓪ ꓖꓶ ꓔ ꓢꓲ ꓠꓲ ꓟꓲ ꓟꓲ ꓠꓹ ꓟ ꓕꓲ ꓟꓲ ꓠꓯ ꓡꓱꓸꓼ ꓔꓯ ꓙꓵꓽ ꓠꓹ ꓟ ꓙꓵꓽ ꓪ ꓠꓬ ꓮꓸ ꓓꓯꓽ ꓔꓯ ꓒ ꓐꓲꓸ ꓖꓶ ꓔ꓿ ꓙꓱꓽ ꓤ ꓟ ꓤ ꓮꓽ ꓙꓵ ꓢꓯꓸ ꓫꓵꓽ ꓢꓯꓸ ꓙꓵꓽ ꓮꓽ ꓙꓵ ꓥ ꓟꓲ ꓮꓸ ꓓꓯ ꓡꓰ ꓬꓲ ꓟꓬꓱ ꓮ ꓡꓲ ꓟꓬꓱ ꓔ ꓠꓬ ꓖꓳ ꓡꓱ ꓒꓬꓱꓼ ꓡꓳ ꓐꓯˍ ꓥ꓿ ꓪꓴꓸ ꓡꓰ ꓮꓸ ꓓꓯ ꓔꓯ ꓙꓵꓽ ꓪ ꓟ ꓕꓱ ꓡꓱ ꓖꓶ ꓔ ꓢꓲ ꓠꓲ ꓗꓪꓽ ꓠꓹ ꓟ ꓙꓵꓽ ꓪ꓾ ꓡꓳꓸ ꓙ ꓠꓹ ꓟ ꓙꓵꓽ ꓪ ꓕꓱ ꓡꓱ ꓫꓵꓽ ꓮꓸ ꓓꓯ ꓠꓯꓸꓼ ꓗꓪ ꓪꓴ-ꓢ ꓡꓰ ꓟꓬꓱꓽ ꓬꓲꓻ ꓝꓲˍ ꓟ ꓠꓬ ꓬꓲ ꓓꓰꓽ ꓐꓱ ꓗꓪ ꓡꓳꓸ ꓙ ꓢꓴ ꓬꓰ ꓠꓹ ꓟ ꓟꓬꓱꓽ ꓐꓬꓱꓼ ꓘꓶꓽ ꓓꓽ ꓟ ꓝꓲ ꓔꓳꓸ ꓫꓬꓹ ꓐꓷ꓿ ꓪꓴ-ꓢ ꓠꓽ ꓞꓳ ꓤ ꓔꓯ ꓪꓴꓸ ꓡꓰ ꓔꓲ ꓝꓲ ꓚꓰꓼ ꓐꓷ ꓥ꓿ ꓕꓱ ꓗꓪ ꓬꓲ-ꓢ-ꓬ 6 ꓕꓱ 8 ꓝꓲꓸ ꓗꓪ ꓡꓳꓸ ꓠꓬꓹ ꓕꓯ ꓬꓲ-ꓢ-ꓬ ꓑ ꓙꓽ ꓟ ꓗꓪ ꓕꓱ ꓡꓱ ꓐꓯ ꓥ꓿ ꓥꓪ ꓠꓴꓽ ꓐꓱ ꓶ ꓮꓽ ꓟ ꓙꓬ ꓐꓯˍ ꓡ ꓐꓰ ꓟꓷꓽ ꓠꓷꓹ ꓮ ꓡꓲ ꓟ ꓝꓸ ꓬꓰˍ ꓐꓰ ꓥꓪ ꓠꓴꓽ ꓐꓱ ꓶ ꓟꓲ ꓠꓯ ꓡ ꓞꓳ ꓔꓯ ꓟꓷꓽ ꓠꓷꓹ ꓝꓸ ꓢꓴ ꓮ ꓡꓲ ꓟ ꓬꓰˍ ꓐꓰ ꓐꓯ ꓕꓯ ꓠꓽ ꓬꓲ-ꓢ-ꓬ ꓠꓲ ꓒꓳꓹ ꓖꓶ ꓓꓴ ꓟ ꓮ ꓢꓲ ꓒꓳ ꓥꓪ ꓕ ꓔꓬ ꓡꓳ꓾ ꓥꓪ ꓙꓰˍ ꓥꓳ꓾ ꓥꓪ ꓔꓯ ꓝꓲ ꓡꓯ ꓐꓰ ꓬꓲ-ꓢ-ꓬ 6 ꓕꓱ 8 ꓝꓲ ꓠꓯꓸꓼ ꓗꓪ ꓕꓱ ꓡꓱ ꓐꓳ ꓔ꓿ ꓖꓳ ꓕꓯ ꓬꓰ-ꓢꓴ ꓡꓰ ꓔꓯ ꓥꓳꓽ ꓕꓲ ꓟ ꓐꓯ ꓟꓸ ꓖꓶ ꓡ ꓥ꓿ ꓟ-ꓕꓲ-ꓕꓳ ꓶ 21 ꓕꓱ 28 ꓝꓲ ꓠꓯꓸꓼ ꓗꓪ ꓮꓽ ꓐꓽ ꓕꓲ ꓣꓳ ꓙꓳ ꓤ ꓠꓬꓲꓽ ꓫꓵꓸ ꓙꓳ꓿ ꓖꓳ ꓡꓱ ꓢꓲ ꓠꓲ ꓮꓸ ꓒꓴ ꓟ ꓔꓯ ꓝꓲ ꓮꓽ ꓐꓽꓳ ꓥꓪ ꓟꓽ ꓙꓰ ꓕꓱ ꓡꓱ ꓡꓯꓼ ꓧꓹ ꓙꓳ꓿ ꓮꓸ ꓓꓶꓸ ꓟ ꓔꓯ ꓝꓲ ꓮꓽ ꓐꓽꓳ ꓥꓪ ꓙꓰˍ ꓥꓳ ꓐꓰ ꓡꓯꓼ ꓧꓹ ꓙꓳ꓿ ꓮ ꓕꓯ ꓠꓬ ꓚꓵ ꓚꓵ ꓬꓰ ꓓꓳ ꓡ ꓕꓯ ꓠꓬ ꓮꓸ ꓒꓴ ꓟ ꓠꓬ ꓟꓽ ꓙꓰ ꓐꓯ ꓗꓷ ꓥ ꓟꓲ ꓗꓸ ꓠꓯꓸ ꓙꓽ ꓖꓴ ꓢꓲ ꓙꓰ ꓗꓷꓳ꓿ ꓮꓸ ꓓꓶꓸ ꓟ ꓠꓬ ꓙꓰˍ ꓥꓳ ꓐꓯ ꓥ ꓟꓲ ꓗꓸ ꓠꓯꓸ ꓟꓽ ꓙꓰˍ ꓙꓳ꓿ ꓪꓴꓸ ꓡꓰ ꓮꓽ ꓐꓽ ꓠꓽ ꓠꓲ ꓤ ꓠꓱ ꓐꓴ ꓔꓯ ꓬꓰ ꓗꓴꓸ ꓔ ꓟ ꓟꓬꓱꓽ ꓗꓪ ꓝꓲ ꓤ ꓠꓹ ꓟ ꓝꓲ ꓠꓹ ꓟ ꓮꓽ ꓐꓽ ꓮ ꓟ ꓣꓱꓽ ꓢꓴ ꓐꓴ ꓠꓬ ꓮꓽ ꓐꓽ ꓮ ꓟ ꓔꓯ ꓣꓱꓽ ꓙ ꓠꓹ ꓟ ꓝꓲ ꓠꓹ ꓟ ꓕꓱ ꓡꓱ ꓫꓵꓽ ꓠꓲꓹ ꓟ ꓙꓳˍ ꓟ ꓑꓶꓸ ꓓꓴ ꓪꓴ-ꓢ ꓥ ꓟꓲ ꓖꓳ ꓡꓱ ꓔꓲ ꓠꓲꓹ ꓟ ꓙꓳˍ ꓥ꓿ ꓖꓳ ꓡꓱ ꓥ ꓟ ꓑꓶꓸ ꓓꓴ ꓪꓴ-ꓢ ꓠꓬ ꓮꓽ ꓠꓱ ꓟꓲ ꓠꓱ ꓕꓯ ꓢ-ꓟꓴ-ꓬꓲ ꓤ ꓠꓱ ꓤ ꓔꓯˍ ꓟꓲ ꓝꓲ ꓔꓬ ꓥꓳ ꓡꓯ ꓥ꓿ ꓢ-ꓟꓴ-ꓬꓲꓳ ꓔꓲ ꓒ ꓬꓲ ꓡꓯꓼ ꓕꓲ ꓦꓲ ꓔꓯ ꓕꓱ ꓡꓱ ꓐꓯ ꓖꓶ ꓖꓳ ꓡꓱ ꓐꓯ ꓖꓶ ꓐꓰ ꓬꓲ ꓔꓯ ꓕꓱ ꓡꓱ ꓝꓲ ꓔꓬ꓿ ꓠꓬꓲꓸ ꓟꓲ ꓠꓴˍ ꓐꓰ ꓥꓪ ꓔꓯˍ ꓟꓲ ꓝꓲ ꓔꓬ꓿ ꓪꓴ-ꓢ ꓡꓰ ꓝꓲˍ ꓟ ꓠꓬ ꓣꓳ ꓠꓬ ꓪꓴ-ꓢ ꓤ ꓠꓱ ꓒꓬꓱꓼ ꓡ ꓕꓯ ꓮꓸ ꓟꓲꓽꓳ ꓕꓱ ꓟ ꓬꓰ ꓠ ꓔ ꓥ꓿ ꓥ ꓜꓽꓳ ꓕꓱ ꓟ ꓬꓰ ꓐꓯˍ ꓟ ꓠꓬ ꓣꓳ ꓔꓯ ꓢꓲꓽ ꓫꓬ ꓟ ꓦ ꓡꓰ ꓡꓵꓹ ꓔꓴ ꓖꓶ ꓢꓲ ꓠꓲ ꓧꓪꓸ ꓛꓲꓽ ꓡ ꓝꓲ ꓢꓲ ꓠꓲ ꓕꓱ ꓟ ꓖꓶ ꓪꓴ-ꓢ ꓤ ꓠꓱ ꓠꓬ ꓪꓴ-ꓢ ꓕꓳ ꓶ ꓗꓪ ꓕꓱ ꓡꓱ ꓐꓯ ꓠꓬ ꓬꓰ ꓒꓬꓸ ꓥ ꓬꓰ ꓙꓲꓽ ꓙꓳˍ ꓥ ꓐꓯˍ ꓟ ꓠꓴ ꓔꓯ ꓥ ꓔꓯ ꓕꓱ ꓡꓱ ꓢꓲ ꓡꓱꓼ ꓖꓶ ꓢꓴ ꓡꓵꓹ ꓔꓴ ꓖꓶ ꓢꓴ ꓠꓬ ꓪꓴ-ꓢ ꓬꓲ ꓢꓲꓽ ꓫꓬ ꓟ ꓥ ꓪ꓿ ꓬꓳ-ꓦ ꓕꓳ ꓶ 9 ꓕꓱ 4 ꓝꓲꓸ ꓠꓯꓸꓼ ꓗꓪ ꓡꓳꓸ ꓠꓬꓹ ꓕꓯ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓬꓱꓽ ꓣꓳ ꓬꓰ ꓡꓯ꓿ ꓮꓽ ꓟˍ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓐꓰ ꓬꓰ-ꓢꓴ ꓡꓰ ꓪꓴꓸ ꓔꓬ ꓡꓳ꓿ ꓟꓽ ꓟꓲ ꓬꓰ ꓕꓯ ꓐꓯˍ ꓟ ꓠꓬ ꓟꓽ ꓫꓵ ꓡ ꓕꓯ ꓡꓰ ꓐꓯ ꓫꓵ ꓥꓳ꓿ ꓫꓵꓻ ꓐꓯˍ ꓟ ꓠꓬ ꓢꓲꓽ ꓪꓴ-ꓢ ꓕꓳ ꓶ ꓗꓪ ꓡꓳꓸ ꓠꓬꓹ ꓕꓯ ꓠꓬ ꓟꓲ ꓣꓳ ꓐꓯˍ ꓟ ꓠꓬ ꓫꓵꓻꓳ ꓐꓯ ꓫꓵꓽ ꓥꓳ꓿ ꓬꓲꓼ ꓟꓶ ꓡꓰꓳ ꓐꓯˍ ꓟ ꓠꓬ ꓫꓵꓻꓳ ꓐꓯˍ ꓟ ꓧꓪꓽ ꓗꓳ ꓓꓱꓽ ꓠꓬ ꓬꓲꓼ ꓟꓶ ꓡꓰ ꓕꓯ ꓫꓵꓻ ꓓꓴ ꓥꓳ꓿ ꓖꓳ ꓠꓬꓲ ꓠꓴ ꓟꓽ ꓬꓲꓼ ꓟꓶ ꓡ ꓕꓯ ꓟꓽ ꓫꓵꓻ ꓡ ꓕꓯ ꓦꓬꓼ ꓙꓳ ꓠꓬꓲ ꓙꓳˍ ꓕꓯ ꓪꓴ-ꓢ ꓬꓲ ꓠꓲꓹ ꓡꓶꓽ ꓠꓯꓸꓼ ꓗꓪ ꓬꓲ ꓝꓲˍ ꓟ ꓟꓲꓽ ꓗꓪ ꓣꓳ ꓔꓯ ꓬꓰ ꓝꓲˍ ꓟ ꓥ ꓡꓳ꓿ ꓮ ꓡꓲꓳ ꓐꓯ ꓠꓬ ꓮꓽ ꓟ ꓮ ꓡꓲ ꓬꓰ ꓐ ꓡ ꓟ ꓔꓯ ꓢꓪꓸ ꓠꓬꓲ ꓢꓲ ꓠꓲ ꓟ-ꓕꓲ ꓕꓳ ꓶ 25 ꓕꓱ 15 ꓝꓲ ꓗꓪ ꓐꓯ ꓕꓯ ꓠꓬ ꓥꓪꓽ ꓕꓽ ꓡꓰ ꓔꓶꓹ ꓠꓬꓲꓽ ꓕꓽ ꓡꓰ ꓔꓶꓹ ꓕꓲ ꓕꓽ ꓡꓰ ꓔꓶꓹ ꓟꓲꓽ ꓐꓱ ꓖꓶ ꓐꓱ ꓖꓶˍ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓮꓽ ꓐꓽ ꓬꓲ ꓫꓱꓹ ꓠꓬꓲꓽ ꓟ ꓕꓲ ꓟ ꓠꓬ ꓟꓬꓱꓽ ꓝꓲˍ ꓟ ꓟꓲꓽ ꓥ ꓡꓳ꓿ ꓟꓬꓱꓽ ꓬꓰ ꓝꓲˍ ꓟ ꓝꓮꓲ ꓮꓽ ꓐꓽ ꓬꓲ ꓫꓱꓹ ꓢ ꓟ ꓕꓲ ꓟ ꓠꓬ ꓬꓲ ꓙꓲꓽ ꓙꓳ ꓟꓽ ꓙꓳ ꓟ ꓔꓯ ꓟꓸ ꓟꓸ ꓫꓱꓹ ꓙꓳˍ ꓐꓷ ꓥ꓿ ꓮ ꓡꓲꓳ ꓐꓯ ꓠꓬ ꓥ ꓜꓽꓳ ꓕꓱ ꓟ ꓠꓬ ꓕꓽ ꓬꓰ ꓕꓱ ꓟ ꓠꓬ ꓬꓰ ꓐꓰ ꓟꓸ ꓠꓽ ꓟ ꓬꓲ ꓫꓱꓹ ꓕꓱ ꓡꓱ ꓙꓳˍ ꓐꓷ꓿ ꓕꓱ ꓟ ꓠꓬ ꓬꓲ ꓚꓰ ꓪꓴꓸ ꓕꓳ ꓶ 2 ꓕꓱ 17 ꓝꓲꓸ ꓗꓪ ꓕꓱ ꓡꓱ ꓐꓳ ꓔ ꓡꓳ꓿ ꓬꓲ ꓚꓰ ꓪꓴꓸ 2 ꓕꓱ 17 ꓝꓲꓸ ꓗꓪ ꓠꓬ ꓖꓳ ꓡꓱ ꓥ ꓟꓲ ꓙꓲˍ ꓟ ꓐꓰ ꓥꓶˍ ꓟ ꓔꓯ ꓦꓰꓽ ꓗꓴˍ ꓟ ꓢꓷꓸ ꓠꓲꓹ ꓢꓲ ꓜꓲ ꓗꓪ ꓟ ꓢꓷꓹ ꓢꓶꓽ ꓠꓬ ꓠꓴ ꓧꓼ ꓜꓽ ꓟꓽ ꓓ꓿ ꓮ ꓡꓲꓳ ꓐꓯ ꓠꓬ ꓠꓴ ꓢꓷꓹ ꓢꓶꓽ ꓖꓳ ꓟ ꓠꓴ ꓜꓽ ꓗꓷ ꓕꓲ ꓠꓬꓲ ꓠꓬ ꓮ ꓡꓲ ꓥ ꓟꓲ ꓫꓵꓻ ꓡ ꓥꓳ ꓟ ꓐꓰ ꓮꓸ ꓓꓯ ꓐꓰ ꓲ ꓪꓽ ꓔꓯ ꓟꓸ ꓔ ꓡꓳ꓿ ꓕꓱ ꓡꓱ ꓬꓰ ꓕꓯ ꓠꓬ ꓕꓱ ꓗ ꓡ ꓥ꓾ ꓕꓱ ꓡꓱ ꓬꓰ ꓕꓯ ꓕꓱ ꓗ ꓡ ꓥ ꓐꓯˍ ꓟ ꓟꓸ ꓠꓹ ꓟ ꓟꓸ ꓢꓯꓼ ꓮꓽ ꓐꓽ ꓠꓯꓸꓼ ꓗꓪ ꓠꓬ ꓣꓳ ꓜꓽ ꓣꓳ ꓠꓱ ꓐꓴ ꓔꓯ ꓠꓬ ꓟꓸ ꓠꓹ ꓟ ꓥ ꓜꓽꓳ ꓕꓱ ꓡꓱ ꓬꓰ ꓕꓯ ꓗꓸ ꓙꓳˍ ꓙꓳ ꓕꓱ ꓗꓪ ꓙꓳ ꓔꓷꓹ ꓞꓰꓻ ꓕꓽ ꓠꓬ ꓛꓲ ꓒꓯꓹ ꓘꓱꓹ ꓡ ꓥ꓾ ꓡꓯꓼ ꓒꓯꓹ ꓘꓱꓹ ꓡ ꓥ꓾ ꓕꓱ ꓗꓪ ꓙꓳ ꓕꓽ ꓔꓷꓹ꓿ ꓮꓸ ꓔꓳꓸ ꓟ ꓕꓱ ꓡꓱ ꓢꓲ ꓡꓯꓼ ꓟꓶ ꓟ ꓦꓲ ꓟ ꓔꓯ ꓛꓳ ꓕꓽ ꓬꓰ ꓦꓲ ꓟ ꓙꓰ ꓡ ꓥ꓾ ꓕꓱ ꓡꓱ ꓬꓰ ꓟꓽ ꓓ ꓐꓯ ꓠꓴ ꓟ ꓥ꓿ ꓕꓲ ꓫꓵꓽ ꓕꓲ ꓫꓵꓽ ꓗꓪ ꓞꓳ ꓡꓰ ꓠ ꓔꓳꓸ ꓫꓵꓽ꓾ ꓐꓬ ꓡꓰ ꓠ ꓔꓳꓸ ꓫꓵꓽ꓾ ꓫꓸ ꓙꓵ ꓡꓰ ꓠ ꓔꓳꓸ ꓫꓵꓽ꓾ ꓬꓲ ꓫꓵꓽ ꓕꓱ ꓡꓱ ꓠꓬ ꓬꓰ ꓟꓽ ꓓ꓾ ꓕꓱ ꓡꓱ ꓠꓬ ꓬꓰ ꓟꓽ ꓓ ꓥ꓾ ꓕꓱ ꓟ ꓬꓰ ꓕꓽ ꓕꓱ ꓡꓱ ꓗ ꓡ ꓥ ꓐꓯˍ ꓟ ꓮꓸ ꓓꓯ ꓐꓰ ꓲ ꓪꓽ ꓔꓯ ꓥ ꓟꓲ ꓪꓴ-ꓢ ꓡꓰ ꓐꓱ ꓔꓱꓹ ꓦꓲ ꓗꓪ ꓟ ꓢꓷꓸ ꓠꓲꓹ ꓢꓲ ꓜꓲ ꓕꓱ ꓟ ꓠꓬ ꓕꓽ ꓜꓽ ꓢꓲ ꓕꓽ ꓜꓽ ꓥ꓾ ꓜꓽ ꓕꓽ ꓥ ꓫꓵꓻ ꓡ ꓟ ꓥ꓾ ꓕꓱ ꓟ ꓜꓽ ꓟꓽ ꓓ ꓐꓰ ꓪꓴ-ꓢ ꓡꓰ ꓟꓸ ꓕꓳ ꓔꓲ ꓔ ꓥ꓿ ꓖꓳ ꓟ ꓡꓰ ꓐꓰ ꓓꓳ ꓙꓰ ꓕꓳ ꓶ 20 ꓕꓱ ꓗꓪ ꓡꓳꓸ ꓠꓬ ꓕꓯ ꓬꓲ-ꓢꓷ-ꓡꓰ ꓐꓴ ꓔꓯ ꓥ ꓟꓲ ꓪꓴ-ꓢ ꓡꓰ ꓙꓵꓽ ꓗ ꓞꓲ ꓟ ꓖꓶ ꓢꓲ ꓠꓲ ꓟꓸ ꓦ ꓖꓴ ꓖꓴ ꓪ꓿ ꓠꓬꓲꓸ ꓟꓲ ꓣꓳ ꓘꓴ ꓜꓲ ꓞꓳ ꓪꓴ-ꓢ ꓤ ꓠꓱ ꓐꓴ ꓔꓯ ꓠꓬ ꓟ-ꓕꓲ ꓕꓳ ꓶ 5 ꓕꓱ ꓐꓰ 7 ꓕꓱ ꓠꓯꓸꓼ ꓗꓪ ꓮꓽ ꓙꓵ ꓟꓸ ꓓꓳ ꓡꓰ ꓪ꓿ ꓬꓰ-ꓢꓴ ꓠꓬ ꓪꓽ ꓚꓲ ꓗꓪ ꓓꓯ ꓙꓰ ꓢꓲ ꓶꓼ ꓘꓶꓽ ꓫꓱꓹ ꓘꓶꓽ ꓟꓽ ꓪꓴꓻ ꓔꓴ ꓡ ꓕꓯ ꓕꓲ ꓫꓵꓽ ꓗꓸ ꓠꓯꓸ ꓕꓲ ꓫꓵꓽ꓾ ꓕꓲ ꓫꓵꓽ ꓗꓸ ꓠꓯꓸ ꓕꓲ ꓫꓵꓽ꓾ ꓫꓵꓽ ꓕꓱ ꓟ ꓬꓲ ꓟꓶꓽ ꓡꓳꓹ ꓬꓲ ꓗꓪ ꓛꓲ ꓕꓱ ꓡꓱ ꓟꓸ ꓩꓴ ꓡꓳ ꓫꓵꓽ ꓥ꓿ ꓖꓳ ꓗꓪ ꓠꓬ ꓘꓴ ꓜꓲ ꓞꓳ ꓐꓴ ꓛꓳ ꓠ ꓗꓹ ꓟ ꓛꓳ ꓡꓲꓽ ꓛꓳ ꓒꓲꓼ ꓛꓳ ꓚꓱꓹ ꓕꓲ ꓛꓱꓽ ꓓꓶꓽ ꓡ ꓠꓬ ꓕꓲ ꓛꓱꓽ ꓟ ꓖꓶ ꓓꓶꓽ ꓗꓹ ꓢꓲꓼ ꓐꓯ ꓢꓲ ꓟꓳꓸ ꓖꓶ ꓐꓯˍ ꓟ ꓬꓲ ꓟꓸ ꓟꓲꓽ ꓟ ꓕꓱ ꓡꓱ ꓟꓸ ꓩꓴ ꓡ ꓐꓱ ꓞꓶꓽ ꓟ ꓕꓲ ꓘꓱꓹ ꓔꓯꓹ ꓠꓬ ꓮ ꓟꓶ ꓕꓲ ꓘꓱꓹ ꓟ ꓖꓶ ꓬꓲꓼ ꓗꓹ ꓖꓶ ꓢꓲꓼ ꓐꓯ ꓢꓲ ꓠꓲ ꓠꓬꓲꓽ ꓘꓱꓹ ꓖꓶ ꓩꓴ ꓕꓲ ꓶꓻ ꓟꓯꓻ ꓝꓲ ꓡ ꓠꓬ ꓠꓬꓲꓽ ꓶꓻ ꓟꓯꓻ ꓙ ꓖꓶ ꓡꓳ ꓔ ꓕꓲ ꓕꓶꓸ ꓫꓱꓽ ꓠꓬ ꓠꓬꓲꓽ ꓕꓶꓸ ꓫꓱꓽ ꓐꓯˍ ꓟ ꓕꓲ ꓠꓬꓲꓽ ꓘꓴ ꓛꓲ ꓟꓸ ꓔ ꓓꓴ ꓟ ꓔꓯ ꓢꓪꓸ ꓠꓬꓲ ꓓ ꓪꓴꓸ ꓗꓪ ꓟꓸ ꓓꓴ ꓟ ꓠꓯꓼ ꓐꓯ ꓡꓰ ꓐꓯ ꓖꓴ ꓟꓽ ꓓ ꓗꓪ ꓛꓲ ꓪꓴꓸ ꓡꓰ ꓟꓸ ꓩꓴ ꓡ ꓪꓴꓸ ꓫꓵꓽ ꓥ꓿ ꓖꓳ ꓠꓬꓲ ꓪꓴ-ꓢ ꓕꓳ ꓶ ꓗꓪ ꓪꓴ-ꓢ ꓠꓬ ꓬꓰ ꓓ ꓬꓰ ꓟꓽ ꓓ ꓬꓲ ꓫꓵꓽ ꓬꓲ ꓙꓵꓽ ꓮꓽ ꓟꓬꓹ ꓫꓵꓽ ꓮꓽ ꓟꓬꓹ ꓚꓱꓺ ꓣꓳꓽ ꓖꓶ ꓢꓳ ꓖꓴ ꓟꓽ ꓓ꓿ ꓠꓴ ꓬꓲꓼ ꓠꓴ ꓠꓬꓲ ꓔꓯ ꓖꓼ ꓖꓶˍ ꓠꓬ ꓥꓪ ꓖꓶ ꓠꓴ ꓔꓯ ꓖꓼ ꓖꓶˍ ꓥꓳ ꓐꓰ ꓟ-ꓕꓲ 6 ꓕꓱ ꓠꓯꓸꓼ ꓗꓪ ꓥ ꓪꓽ ꓘꓴˍ ꓟ ꓟꓸ ꓟꓲ ꓗꓪ ꓟꓸ ꓩꓴ ꓡ ꓪ꓿ ꓠꓴ ꓟꓽ ꓖꓼ ꓖꓶˍ ꓠꓬ ꓥꓪ ꓖꓶ ꓟꓽ ꓖꓼ ꓖꓶ ꓐꓯˍ ꓟ ꓕꓲ ꓫꓵꓽ ꓕꓲ ꓫꓵꓽ ꓗꓪ ꓕꓳ ꓕꓳ ꓕꓲ ꓕꓲ ꓟꓸ ꓔ ꓟ ꓠꓬ ꓶꓼ ꓓꓳ ꓫꓱꓹ ꓓꓳ ꓡꓲ ꓑꓶ ꓠꓯꓸꓼ ꓗꓪ ꓥ ꓪ꓿ ꓪꓴꓸ ꓟ ꓠꓬ ꓕꓱ ꓡꓱ ꓬꓰ ꓕꓽ ꓕꓱ ꓡꓱ ꓗ ꓡ ꓥ꓾ ꓕꓱ ꓡꓱ ꓬꓰ ꓕꓽ ꓕꓱ ꓡꓱ ꓗ ꓡ ꓥ ꓐꓯˍ ꓟ ꓟꓽ ꓬꓰ ꓧꓶꓸ ꓕꓯ ꓟꓽ ꓒꓬꓱꓼ ꓡ ꓧꓶꓸ ꓕꓯ ꓡꓰ ꓟꓸ ꓠꓷꓼ ꓦ ꓟ ꓮꓽ ꓐꓽ ꓫꓱꓽ ꓠꓬ ꓕꓱ ꓡꓱ ꓙꓳ ꓚꓰꓼˍ ꓐꓷ꓿ ꓣꓳ ꓤ ꓣꓳ ꓠꓱ ꓔꓯˍ ꓟꓲ ꓣꓳ ꓮꓸ ꓟꓲꓽ ꓮꓸ ꓐꓲ ꓐꓴ ꓔꓯˍ ꓟꓲ ꓖꓳ ꓡꓱ ꓥꓳ꓿ ꓢꓳ ꓶꓽ ꓟ ꓘꓴꓽ ꓠꓽ ꓮ ꓡꓲ ꓟ ꓠꓲꓹ ꓟꓽ ꓟꓸ ꓔ꓿ ꓮꓸ ꓟꓲꓽꓳ ꓢꓳ ꓶꓽ ꓕꓲ ꓫꓵꓽ ꓫꓵꓽ ꓟꓳꓻ ꓠꓬ ꓢꓳ ꓒꓴ ꓟꓳꓻ ꓖꓳ ꓟꓳꓻ ꓡꓰ ꓠꓬ ꓕꓱ ꓕꓱ ꓟ ꓮ ꓡꓲ ꓟ ꓔꓯ ꓥ ꓕꓱ ꓗꓪ ꓢꓰꓼ ꓓꓳˍ ꓥ ꓕꓱ ꓡꓱ ꓐꓯ ꓖꓶ ꓕꓽ ꓣꓳ ꓕꓽ ꓘꓴ ꓐꓯ ꓠꓴ ꓟ ꓕꓱ ꓡꓱ ꓙꓲˍ ꓟ ꓠꓯꓸꓼ ꓗꓪ ꓮꓽ ꓐꓽ ꓟ ꓣꓱꓽ ꓢꓴ ꓐꓴ ꓠꓬ ꓤ ꓠꓱ ꓐꓴ ꓔꓯ ꓠꓬ ꓙꓲ ꓡ ꓝꓲ ꓜꓳꓽ ꓡ ꓝꓲ ꓐꓯˍ ꓟ ꓟꓸ ꓓꓴ ꓟꓽ ꓥ ꓪ꓿ ꓪꓴ-ꓢ ꓥ ꓟꓲ ꓖꓳ ꓡꓱ ꓕꓱ ꓟꓸ ꓐꓷ ꓐꓯ ꓠꓴ ꓟ ꓟꓸ ꓫꓱꓹ ꓟꓽ ꓛꓬ ꓡꓰ ꓠꓹ ꓟ ꓟꓽ ꓥꓴꓽ ꓡꓰ ꓠꓹ ꓟ ꓙꓲˍ ꓟ ꓟꓸ ꓘꓶꓽ ꓟꓸ ꓢꓴ ꓠꓬ ꓮꓽ ꓐꓽ ꓬꓲ ꓫꓱꓹ ꓠꓬ ꓖꓳ ꓡꓱ ꓙꓳˍ ꓐꓷ꓿ ꓪꓴ-ꓢ ꓫꓱꓹˍ ꓟꓲ ꓕꓱ ꓡꓱ ꓥꓳ꓿ ꓝꓮꓲ ꓕꓲ ꓟ ꓡꓲ ꓟ ꓕꓲ ꓟ ꓗꓪ ꓡꓳꓸ ꓠꓬꓹ ꓕꓯ ꓮꓽ ꓐꓽ ꓫꓱꓹ ꓠꓽ ꓠꓲꓹ ꓮꓸ ꓫꓵ ꓙꓳˍ ꓐꓷ ꓥ ꓐꓯ ꓕꓯ ꓠꓬ ꓦꓲ-ꓐꓬꓱ 12 ꓕꓱ 5 ꓝꓲꓸ 6 ꓝꓲꓸ ꓗꓪ ꓟꓸ ꓙꓽˍ ꓟ ꓫꓱꓹˍ ꓟꓲ ꓙꓳˍ ꓢꓲ ꓐꓷ꓿ ꓕꓲ ꓧꓪꓹ ꓕꓲ ꓧꓪꓹ ꓟꓸ ꓟꓽ ꓠ ꓢꓲ ꓣꓳ ꓤ ꓣꓳ ꓠꓱ ꓖꓶ ꓮꓸ ꓟꓲꓽꓳ ꓕꓱ ꓡꓱ ꓕꓽ ꓬꓰ ꓥ ꓟꓸ ꓦ ꓪ꓿ ꓖꓳ ꓡꓱ ꓥ ꓟꓲ ꓗꓽ ꓟꓽ ꓫꓵ ꓫꓵ ꓝꓮꓲ ꓕꓲ ꓧꓪꓹ ꓖꓶ ꓬꓰ ꓡ ꓪ꓿ ꓮ ꓐꓶˍ ꓟꓲ ꓫꓵꓻ ꓟꓲ ꓐꓯ ꓦ ꓓꓴ ꓠꓴ ꓟꓽ ꓑ ꓙꓽˍ ꓡ꓿ ꓤ ꓠꓱ ꓟꓸ ꓓꓴ ꓟ ꓮ ꓡꓲ ꓟꓸ ꓔ ꓥ ꓐꓯ ꓕꓯ ꓠꓬ ꓕꓲ ꓠꓬ ꓕꓲ ꓟ ꓕꓽ ꓬꓰ꓿ ꓠꓬꓲꓽ ꓘꓶꓽ ꓕꓲ ꓘꓶꓽ ꓠꓬ ꓝꓮꓲ ꓕꓲ ꓧꓪꓹ ꓬꓰ ꓗꓸ ꓥꓳ ꓐꓯ ꓠꓬ ꓮ ꓟꓶ ꓙꓳ ꓕꓲ ꓟ ꓕꓽ ꓬꓰ ꓥ꓿ ꓕꓲ ꓟ ꓝꓮꓲ ꓕꓲ ꓧꓪꓹ ꓬꓰ ꓠꓬ ꓕꓲ ꓕꓶꓸ ꓓꓶꓽ ꓠ ꓔꓯ ꓠꓬꓲꓽ ꓕꓶꓸ ꓓꓶꓽ ꓠ ꓔꓯ ꓠꓴ ꓔꓯ ꓓꓶꓽˍ ꓥꓳ꓿ ꓕꓲ ꓟ ꓠꓴ ꓙꓲ ꓙꓲ ꓚꓵ ꓦ ꓟꓸ ꓠꓽ ꓡ ꓥꓳ꓿ ꓗ ꓔꓯ ꓝꓮꓲ ꓕꓲ ꓧꓪꓹ ꓬꓰ ꓥꓳ ꓐꓯ ꓠꓬ ꓓꓶꓽ ꓛꓲ ꓥꓳ꓿ ꓟꓽ ꓔ ꓮꓽ ꓐꓽ ꓟꓽ ꓓꓶꓽ ꓡ ꓮ ꓟ ꓟꓽ ꓓꓶꓽ ꓡ ꓕꓱ ꓡꓱ ꓐꓯ ꓡ ꓥꓳ ꓢꓯ꓿ ꓮ ꓕꓯ ꓮꓽ ꓐꓽ ꓮ ꓟ ꓬꓲ ꓗꓶꓸ ꓟꓽ ꓚꓰ꓿ ꓮ ꓡꓲ ꓥ ꓟꓲ ꓑꓳꓽ ꓑꓳꓽ ꓓꓶꓽ ꓘꓹ ꓓꓴ ꓮꓽ ꓟꓽ ꓥ꓿ ꓕꓱ ꓡꓱ ꓟꓸ ꓢꓲ ꓠꓲ ꓕꓲ ꓧꓪꓹ ꓥꓳꓽ ꓬꓰ ꓖꓶ ꓠꓲ ꓬꓲ ꓔꓯ ꓠꓵꓻ ꓠꓲꓹ ꓗꓪ ꓐꓰ ꓮ ꓟꓶ ꓙꓳ ꓕꓱ ꓡꓱ ꓕꓽ ꓬꓰ ꓐꓯ ꓠꓴ ꓟ ꓠꓬꓲꓽ ꓧꓪꓹ ꓢ ꓧꓪꓹ ꓕꓲ ꓧꓪꓹ ꓟ ꓪꓴꓸ ꓡꓰ ꓠꓲꓹ ꓟ ꓫꓵ ꓫꓵ ꓡꓰ ꓕꓲ ꓫꓵꓽ ꓗꓸ ꓠꓯꓸ ꓕꓲ ꓫꓵꓽ ꓕꓳ ꓕꓲ ꓕꓲ ꓟꓸ ꓠꓽ ꓔ ꓥ꓿ ꓪꓴ-ꓢ ꓥ ꓟꓲ ꓖꓳ ꓡꓱ ꓟꓸ ꓪꓴꓽ ꓫꓵꓽ ꓥ ꓐꓷ꓿ ꓤ ꓠꓱ ꓮꓽ ꓐꓽ ꓮ ꓟ ꓬꓲ ꓫꓱꓽ ꓮ ꓡꓲ ꓙꓳˍ ꓠꓬ ꓪꓴ-ꓢ ꓥ ꓟꓲ ꓬꓲ ꓖꓳ ꓡꓱ ꓬꓲ ꓫꓱꓽ ꓟ ꓖꓳ ꓡꓱ ꓙꓳˍ ꓥ ꓙꓳ꓿ ꓪꓴ-ꓢ ꓒꓬꓱꓽˍ ꓐꓰ ꓬꓲ ꓐꓬꓱꓽ ꓔꓯ ꓔꓯꓺ ꓢꓲ ꓛꓲꓼ ꓔ ꓟ ꓑꓶꓸ ꓓꓴ ꓮꓽ ꓐꓽ ꓮ ꓟ ꓫꓱꓹ ꓮ ꓡꓲ ꓐꓰ ꓣꓳ ꓐꓹ ꓐ ꓪꓴ-ꓢ ꓥ ꓟꓲ ꓖꓳ ꓡꓱ ꓙꓳˍ꓿ ꓖꓳ ꓡꓱ ꓠꓬꓲ ꓪꓴ-ꓢ ꓠꓬ ꓟꓸ ꓙꓽ ꓟ ꓫꓱꓹ ꓙꓳˍ꓿ ꓝꓲ ꓓꓴ ꓕꓳ ꓶ 9 ꓕꓱ 8 ꓝꓲꓸ 9 ꓝꓲꓸ ꓠꓯꓸꓼ ꓗꓪ ꓡꓳꓸ ꓠꓬ ꓕꓯ ꓮꓸ ꓓꓲꓽ ꓜꓽ ꓘꓹ ꓒ ꓟ ꓝꓲ ꓓꓴ ꓒꓳ-ꓡꓳ ꓐꓯ ꓢꓴ ꓟ ꓕꓱ ꓟ ꓮꓽ ꓘꓶꓸ ꓜꓽ ꓘꓹ ꓪ ꓫꓵꓽ ꓕꓲ ꓣꓳ ꓥ꓿ ꓖꓳ ꓡꓱ ꓥ ꓟꓲ ꓬꓲ ꓒꓬꓱꓽ ꓠꓽ ꓟꓽ ꓐꓲ ꓙꓳ꓿ ꓬꓲ ꓪꓽ ꓠꓲꓹ ꓐꓯ ꓠꓬ ꓬꓲ ꓛꓲ ꓪꓰꓽ ꓡꓰ ꓖꓳ ꓖꓳˍ ꓐꓰ ꓔ ꓢꓲ ꓠꓲ ꓬꓲ ꓛꓱꓽ ꓔꓯ ꓠꓬꓲ ꓠꓹ ꓠꓬ ꓐꓯ ꓮꓸ ꓫꓵ ꓡꓰ ꓳꓸ ꓠꓬꓲ ꓛꓱꓽ ꓶꓻ ꓟꓽ ꓶꓻ ꓐꓯ ꓠꓲ ꓟꓳꓻ ꓠꓬꓹ ꓛꓲ ꓶꓻ ꓠꓲ ꓪꓴꓸ ꓡꓰ ꓚ ꓟꓳꓸ ꓡ ꓥ ꓟꓸ ꓟꓲ ꓢꓳ ꓕꓽ꓿ ꓮ ꓡꓲ ꓟꓽ ꓐꓲ ꓕꓲ ꓡꓰ ꓒꓳ-ꓡꓳ ꓠꓽ ꓠꓲ ꓬꓲ ꓛꓱꓽ ꓖꓪ ꓟꓽ ꓜꓳ꓿ ꓖꓳ ꓡꓱ ꓥ ꓟꓲ ꓬꓲ ꓪꓴꓸ ꓠꓶꓸ ꓓꓵꓽ ꓙꓽˍ ꓟ ꓪꓽ ꓠꓬꓲˍ ꓟ ꓠꓯꓸꓼ ꓗꓪ ꓠꓯꓸ ꓬꓲ ꓠꓯꓸꓼ ꓗꓪ ꓒ ꓐꓲ ꓓꓯꓹ ꓪ ꓫꓵꓽ ꓥ ꓪ꓿ ꓜꓽ ꓘꓹ ꓥꓳ ꓟ ꓜꓯ꓾ ꓪꓽ ꓠꓬꓲ ꓥꓳ ꓟ ꓜꓯ꓾ ꓞꓳ ꓓꓶꓽ ꓒ꓾ ꓞꓳ ꓔꓲꓸ ꓒ꓾ ꓞꓳ ꓤ ꓞꓳ ꓒ ꓓꓽ ꓟ ꓥ ꓪ꓿ ꓖꓳ ꓠꓬꓲ ꓦ ꓡꓱ ꓢꓴ ꓔꓯ ꓙꓳ ꓙꓳ ꓞꓳ ꓚꓳ ꓚꓳ ꓢꓲ ꓠꓲ ꓙꓱ-ꓣꓴ-ꓢ-ꓡꓱ ꓗꓪ ꓞꓳ ꓖꓴ ꓡꓰ꓾ ꓬꓴ-ꓓ ꓟꓵꓽ ꓗꓪ ꓞꓳ ꓖꓴ ꓡꓰ ꓕꓽ ꓢꓲ ꓠꓲ ꓠꓬꓲꓸ ꓐꓶꓽ ꓒ ꓟꓵꓽ ꓗꓪ꓾ ꓫꓵꓻ-ꓡꓲ-ꓬ ꓟꓵꓽ ꓗꓪ ꓞꓳ ꓛꓲ ꓓꓴ ꓟ ꓥ ꓪ꓿ ꓮ ꓕꓽ ꓢꓲ ꓒꓽ ꓬꓰ-ꓢꓴ ꓠꓲ ꓠꓴ ꓠꓬꓲ ꓓꓰ ꓢꓯꓼ ꓡ ꓥ ꓐꓯ ꓛꓲ ꓶꓻ ꓠꓲ ꓓ-ꓟ-ꓢꓷ ꓗꓪ ꓛꓲ ꓓꓴ ꓬꓰ ꓕꓯ ꓢꓳ-ꓡꓳ ꓢꓳ-ꓡꓳ ꓠꓴ ꓮꓸ ꓫꓵ ꓪꓴꓸ ꓠꓬꓲ ꓥ ꓔꓯ ꓗꓸ ꓧꓪ ꓡ ꓐꓯ ꓕꓯ ꓳꓸ ꓕꓲ ꓠꓬꓲ ꓗꓪ ꓚꓳ ꓬꓲ ꓟꓬ ꓢꓶꓽ ꓟ ꓢꓯꓼ ꓐꓽ ꓡꓰ ꓓꓴ ꓟ ꓥꓳ꓿ ꓠꓬ ꓢꓶꓽ ꓠꓬꓲ ꓟꓽ ꓟꓳꓻ ꓢ ꓠꓬꓲ ꓢ ꓦꓬꓼ ꓓ-ꓟ-ꓢꓷ ꓗꓪ ꓮ-ꓠ-ꓠꓲ-ꓬ ꓠꓲ ꓢꓲ ꓠꓲ ꓪꓽ ꓘꓴ ꓢꓲ ꓠꓲ ꓬꓲ ꓓꓵꓽ ꓡꓰ ꓐꓰ ꓗ ꓟ ꓞꓰꓻ ꓡꓰ ꓗꓸ ꓠꓯꓸ ꓬꓲ ꓜꓶꓻ ꓦꓬꓼ ꓠꓬꓲ ꓠꓯꓸꓼ ꓗꓪ ꓥ ꓟꓲ ꓮꓽ ꓘꓶꓹ ꓠꓬꓲ ꓢꓶꓽ ꓠꓬꓲ ꓟꓽ ꓟꓳꓻ ꓐꓯˍ ꓟ ꓠꓬ ꓕꓱ ꓟ ꓠꓽ ꓠꓲ ꓥ ꓡꓯꓼ ꓒꓯꓹ ꓠꓲ ꓐꓳ ꓥꓳ ꓫꓵꓽ ꓥ ꓕꓲ ꓪꓴꓻ ꓕꓳ ꓶ ꓢꓳꓽ ꓡꓰ ꓡꓯꓼ ꓪꓴꓻ ꓐꓳ ꓦ ꓥ ꓐꓯ ꓓꓴ ꓕꓱ ꓗꓪ ꓥꓳ ꓠꓬ ꓕꓯ ꓥ ꓠꓬ ꓖ-ꓡ-ꓕꓲ-ꓬ ꓘꓴ ꓜꓲ ꓞꓳ ꓔꓯ ꓠꓴ ꓪꓽ ꓟꓬ ꓢꓶꓽ ꓗꓴꓷꓼ ꓢꓲ ꓥ ꓔꓯ ꓔꓶ ꓠꓲꓹ ꓫꓵꓸ ꓗꓪ ꓛꓲ ꓠꓴ ꓪꓽ ꓠꓵꓻ ꓠꓲꓹ ꓠꓽ ꓥ ꓔꓯ ꓕꓱ ꓡꓱ ꓙꓳˍ ꓥ ꓐꓯˍ ꓟ ꓔꓯ ꓝꓴꓸ ꓙ ꓬꓲ ꓔꓯ ꓠꓻ ꓫꓵꓽ ꓓꓽ ꓟ ꓠꓻ ꓟ ꓠꓬ ꓬꓰ-ꓢꓴ ꓔꓯ ꓒꓳꓹ ꓔꓳꓹˍ ꓟ ꓑꓶꓸ ꓓꓴ ꓟꓸ ꓙꓽˍ ꓟ ꓠꓬ ꓬꓲ ꓟꓬ ꓢꓶꓽ ꓔꓯ ꓟꓸ ꓙꓽ ꓗꓷꓳ ꓐꓯˍ ꓟ ꓠꓬ ꓢꓷꓸ ꓪ ꓓꓻ ꓖꓳ ꓡꓱ ꓢꓷꓸ ꓬꓰˍ ꓥ꓿ ꓮ ꓕꓯ ꓬꓲ ꓠꓲꓹ ꓠꓵˍ ꓟ ꓤ ꓔꓯ ꓠꓬ ꓬꓲ ꓕꓼ ꓢꓲ ꓟꓸ ꓙꓽ ꓡ ꓥꓳ ꓙꓳ꓿ ꓖꓳ ꓟ ꓡꓰ ꓟꓽ ꓞꓲ ꓬꓳ-ꓠ ꓔꓯ ꓟꓲ ꓠꓴ ꓡꓳꓸ ꓠꓬꓲ ꓮ ꓡꓲ ꓟꓸ ꓖꓶ ꓟꓸ ꓟꓽ ꓠ ꓪꓴꓸ ꓔꓲꓸ ꓔꓯ ꓢꓲ ꓡꓰ ꓡꓱꓼ ꓙꓳˍ ꓕꓽ ꓥꓪꓸ ꓪꓴꓻ ꓑꓳ ꓗꓪ ꓪꓴꓸ ꓡꓰ ꓟꓸ ꓙꓽ ꓠ ꓗꓷ ꓓꓴ ꓟ ꓥ ꓪ꓿ ꓮ ꓠꓲ ꓬꓲ ꓠꓲꓹ ꓠꓵˍ ꓟ ꓤ ꓔꓯ ꓠꓬ ꓬꓲ ꓟꓸ ꓙꓽ ꓡ ꓥꓳ꓿ ꓖꓳ ꓖꓶ ꓟꓸ ꓙꓽˍ ꓕꓯ ꓠꓽ ꓗꓹ ꓛꓲ ꓓꓴ ꓠꓽ ꓟꓽ ꓥ ꓐꓯˍ ꓟ ꓢꓲꓽ ꓫꓬ ꓔꓳ ꓗꓪ ꓐꓯ ꓡ ꓠꓬ ꓐꓲ ꓓꓳ ꓗꓽ ꓓꓴ ꓔꓲ ꓥ꓿ ꓪꓴꓸ ꓠꓬꓲ ꓐꓯ ꓠꓲꓹ ꓫꓵˍ ꓠꓬ ꓮ ꓐꓽ ꓡꓰ ꓓꓶꓽ ꓡ ꓚꓱꓹ ꓟ ꓣꓳ ꓕꓽ ꓬꓰ꓾ ꓮ ꓟ ꓠꓲ ꓓꓶꓽ ꓡ ꓚꓱꓹ ꓟ ꓣꓳ ꓕꓽ ꓬꓰ꓿ ꓮ ꓡꓲꓳ ꓐꓯ ꓠꓬ ꓣꓳ ꓐꓹ ꓐ ꓪꓴ-ꓢ ꓠꓲ ꓓꓶꓽ ꓡ ꓕꓽ ꓟꓽ ꓣꓳ ꓟꓽ ꓣꓳ ꓐꓯ ꓖꓶ ꓠꓲ ꓤ ꓠꓱ ꓟ ꓮ ꓡꓲ ꓒꓯꓸ ꓡꓯꓼ ꓒꓯꓸ ꓡꓰ ꓮ ꓡꓲ ꓖꓲ ꓗꓴꓸ ꓔ ꓕꓽ ꓮꓸ ꓙꓵ ꓔ ꓔ ꓮꓽ ꓘꓶꓹ ꓑꓶꓽ ꓔ ꓕꓽ ꓡꓯꓼ ꓓꓰꓺ ꓮꓽ ꓘꓶꓹ ꓗꓽ ꓡꓯꓽ ꓘꓳˍ ꓕꓽ ꓞꓳ ꓟꓴꓽ ꓖꓪ ꓗꓶꓸ ꓞꓲꓽ ꓠ ꓔ ꓟ ꓡ ꓟꓽ ꓞꓲꓽ ꓞꓲꓽ ꓔꓯ ꓚ ꓢꓲ ꓣꓳ ꓛꓳꓽ ꓒꓯꓼ ꓔ ꓔꓯ ꓔꓶ ꓗ ꓠꓲ ꓪꓸ ꓪꓸ ꓤ ꓪꓸ ꓪꓸ ꓔꓶ ꓗ ꓔ ꓕꓽ ꓦ ꓑꓸ ꓦꓲ ꓘꓪ ꓛꓲ ꓤ ꓚꓬꓹ ꓜꓱꓽ ꓢꓲ ꓠꓲ ꓓꓶꓽ ꓡ ꓕꓽ ꓡ ꓟꓽ ꓣꓳ ꓟꓽ ꓣꓳ ꓐꓯ ꓖꓶ ꓠꓲ ꓮ ꓡꓲ ꓖꓶ ꓠꓬꓲꓽ ꓢ ꓕꓶꓹ ꓟ ꓠꓽ ꓮ ꓡꓲ ꓖꓶ ꓠꓻ ꓛꓲ ꓥꓳ ꓡꓯ ꓥ꓿ ꓠꓴ ꓮꓸ ꓫꓵ ꓟꓽ ꓬꓰ ꓮꓽ ꓟꓲ ꓫꓵ ꓟꓲ ꓖꓶ ꓟꓸ ꓥꓳ ꓡꓯ ꓐꓱ ꓣꓱꓽ ꓬꓰ ꓠꓲ ꓓꓶꓽ ꓡ ꓥꓳ ꓡꓯ꓿ ꓪꓴꓸ ꓔꓯ ꓪꓴꓸ ꓟ ꓡꓰ ꓐꓰ ꓠꓬꓲꓸ ꓟꓲ ꓪꓴ-ꓢ ꓤ ꓠꓱ ꓖꓶ ꓠꓲ ꓕꓱ ꓡꓱ ꓠ ꓠꓹ ꓢꓲ ꓠꓲ ꓪꓴ-ꓢ ꓟꓽ ꓠꓲꓹ ꓒꓴˍ ꓟ ꓠꓽ ꓥꓪ ꓠꓽ ꓥꓪ ꓑ ꓙꓽ ꓡꓰ ꓗꓪ ꓚꓬꓴ ꓥꓪ ꓟꓽ ꓬꓰ ꓥꓪ ꓠꓲꓽ ꓟ ꓡꓶꓸ ꓥꓳ ꓐꓯ ꓕꓽ ꓪꓴ-ꓢ ꓠꓴ ꓔꓯ ꓟꓽ ꓓꓶꓽ ꓡꓳ ꓡꓯ꓿ ꓕꓲ ꓧꓪꓹ ꓥꓳꓽ ꓡꓰ ꓖꓶˍ ꓟꓲ ꓮ ꓟꓶ ꓠꓽ ꓟꓽ ꓣꓳ ꓕꓲ ꓫꓵꓽ ꓟ ꓟꓽ ꓣꓳ ꓐꓯ ꓕꓽ ꓪꓴ-ꓢ ꓠꓴ ꓔꓯ ꓟꓽ ꓓꓶꓽ ꓡ꓿ ꓖꓳ ꓡꓱ ꓥ ꓟꓲ ꓡꓯꓼ ꓫꓵ ꓪꓴꓸ ꓔꓲ ꓠꓲ ꓝꓮꓲ ꓕꓲ ꓧꓪꓹ ꓔꓲ ꓖꓬ ꓥꓳ ꓐꓯ ꓠꓲ ꓠꓴ ꓮ ꓡꓲ ꓟꓸ ꓖꓶ ꓠꓴ ꓠꓸ ꓑꓳ ꓟ ꓟꓽ ꓙꓳ꓿ ꓞꓳ ꓟꓶ ꓠꓲ ꓠꓴ ꓠꓲꓹ ꓟ ꓟꓽ ꓙꓳ ꓐꓯ ꓢꓲ ꓢꓲ ꓡꓯꓼ ꓟꓶ ꓕꓱ ꓟ ꓗꓷ ꓙꓵꓽ ꓩꓴ ꓡ ꓪ ꓡꓰ ꓐꓯ ꓠꓲ ꓪꓴ-ꓢ ꓠꓲ ꓥ ꓟꓲ ꓕꓱ ꓡꓱ ꓗ ꓡ ꓪꓰ꓿ ꓬꓲ ꓫꓱꓹ ꓟ ꓠꓬ ꓞꓳ ꓤ ꓔꓯ ꓠꓬ ꓪꓴ-ꓢ ꓬꓲ ꓫꓱꓹ ꓟ ꓗꓷ ꓔ ꓟ ꓑꓶꓸ ꓓꓴ ꓣꓳ ꓡꓰ ꓣꓳ ꓤ ꓣꓳ ꓠꓱ ꓔꓯ ꓕꓱ ꓡꓱ ꓟꓸ ꓕꓽ ꓬꓲ ꓥ ꓟꓲ ꓬꓲ ꓤ ꓬꓲ ꓠꓱ ꓔꓯ ꓕꓱ ꓡꓱ ꓟꓸ ꓡ ꓥꓳ꓿ ꓥꓪ ꓪꓴꓽ ꓑꓳ ꓗꓪ ꓫꓵꓻ ꓥ ꓟꓲ ꓟꓬ ꓢꓶꓽ ꓙꓲ ꓟꓽ ꓟꓳꓻ ꓡꓰ ꓗꓪ ꓫꓵꓻ ꓥ ꓟꓲ ꓪꓴ-ꓢ ꓡꓰ ꓒꓬꓱꓼ ꓡ ꓝꓲˍ ꓥ꓿ ꓕꓱ ꓟ ꓠꓬ ꓬꓲ ꓠꓲꓹ ꓠꓴˍ ꓟ ꓤ ꓔꓯ ꓠꓬ ꓬꓲ ꓟꓸ ꓙꓽˍ ꓥ꓿ ꓮ ꓐꓽ ꓟꓽ ꓙꓳ ꓟ ꓤ ꓔꓯ ꓠꓬ ꓟꓽ ꓟꓸ ꓡ꓿ ꓖꓳ ꓟ ꓡꓰ ꓟꓽ ꓞꓲ ꓮꓽ ꓐꓽ ꓠꓲꓹ ꓟ ꓮꓽ ꓐꓽ ꓬꓲ ꓫꓱꓹ ꓠꓬ ꓥꓪꓽ ꓟ ꓕꓲ ꓟ ꓠꓬ ꓮꓸ ꓫꓵ ꓙꓳˍ ꓥ ꓐꓯ ꓕꓯ ꓠꓲ ꓤ ꓠꓱ ꓤ ꓔꓯ ꓮꓸ ꓓꓲꓽ ꓠꓲꓹ ꓠꓵˍ ꓟ ꓠꓲꓹ ꓟ ꓙꓳˍ꓿ ꓠꓲꓹ ꓠꓵˍ ꓟ ꓠꓲꓹ ꓟ ꓣꓳ ꓤ ꓡꓲ ꓔꓳꓸ ꓫꓵꓽ ꓕꓲ ꓣꓳ ꓐꓯ ꓖꓶ ꓟ ꓠꓬꓲ ꓟꓽ ꓐꓲꓹ ꓫꓬꓼ ꓐꓯ ꓖꓶ ꓐꓲꓹ ꓫꓬꓼ ꓐꓯ ꓖꓶ ꓟꓸ ꓟꓽ ꓠꓸ ꓐꓯ ꓖꓶ ꓥ ꓤ ꓕꓲ ꓥ ꓐꓯ ꓓꓴ ꓟ ꓪꓴꓸ ꓡꓰ ꓠꓲꓹ ꓟ ꓥꓳꓺˍ ꓟ ꓠꓵ ꓠꓲꓹ ꓥꓳꓺˍ ꓟ ꓠꓽ ꓠꓲ ꓮꓽ ꓘꓶꓸ ꓥꓳ ꓚꓰꓼ ꓥ꓿ ꓮꓽ ꓐꓽ ꓮꓽ ꓟ ꓣꓱꓽ ꓢꓴ ꓐꓴ ꓠꓽ ꓤ ꓠꓱ ꓠꓬ ꓬꓲ ꓒꓽ ꓬꓲ ꓟ ꓔꓯ ꓠꓬ ꓢꓰꓼ ꓡꓲ ꓢꓰꓼ ꓡ ꓚꓰꓼ ꓣꓳ ꓟꓽ ꓦ ꓡꓱ ꓔ ꓮ ꓟꓶ ꓣꓳ ꓡꓰ ꓟꓽ ꓥ ꓡꓯ꓿ ꓖꓳ ꓖꓶ ꓠꓯ ꓮꓽ ꓐꓽ ꓠꓲ ꓠꓽ ꓤ ꓠꓱ ꓔꓯ ꓮꓽ ꓟ ꓢꓰꓼ ꓚꓰꓼ ꓣꓳ ꓥꓳ ꓥꓳ ꓓꓳ ꓬꓰ ꓥ꓿ ꓮ ꓡꓲ ꓖꓶ ꓬꓲ ꓗꓷ ꓝꓲꓸ ꓟꓽ ꓓꓶ ꓟꓽ ꓠ ꓣꓳ ꓥ ꓠꓲ ꓥ ꓤ ꓕꓲ ꓥꓳ ꓐꓯ ꓓꓴ ꓟ ꓕꓱ ꓡꓱ ꓢꓪꓸ ꓔꓳ ꓬꓰ ꓠꓯ ꓖꓳ ꓟ ꓡꓰ ꓐꓰ ꓪꓴ-ꓢ ꓥ ꓟꓲ ꓟꓲ ꓠꓯ ꓡ ꓞꓳ ꓠꓬ ꓬꓲ ꓤ ꓬꓲ ꓠꓱ ꓬꓲ ꓒꓬꓱꓽ ꓔꓯ ꓔꓯ ꓢꓲ ꓚꓰꓼ ꓔ ꓟ ꓑꓶꓸ ꓓꓴ ꓬꓲ ꓳ' ꓟꓶꓽ ꓗꓪ ꓟ ꓤ ꓔꓲ ꓬꓰ-ꓢꓴ ꓙꓲ-ꓢꓴ ꓬꓳ-ꓦ ꓕꓳ ꓶ 3 ꓕꓱ 19 ꓝꓲꓸ ꓗꓪ ꓡꓯꓼ ꓐꓳ ꓔꓶꓸ ꓓꓴ ꓗꓪ ꓫꓵꓻ ꓙ ꓗꓪ ꓛꓲ ꓠꓵꓻ ꓠꓲꓹ ꓓꓽ ꓟ ꓕꓱ ꓡꓱ ꓟꓳꓸ ꓩꓴ ꓡ꓿ ꓪꓴ-ꓢ ꓠꓵ ꓠꓲꓹ ꓕꓱ ꓟ ꓠꓬ ꓓꓵꓽ ꓙ ꓟꓶ ꓓꓴ ꓥ꓿ ꓮ ꓡꓲꓳ ꓐꓯ ꓠꓬ ꓬꓲ ꓠꓽ ꓠꓱꓸ ꓦꓱꓽ ꓗꓪ ꓚꓳꓸ ꓞꓳ ꓤ ꓚꓰꓼ ꓦ ꓥ꓿ ꓞꓳ ꓤ ꓟ ꓟꓸ ꓟꓽ ꓠ ꓕꓽ ꓕꓱ ꓟ ꓓꓯꓽ ꓢ ꓟꓸ ꓠꓸ ꓪꓳ ꓫꓵꓽ ꓬꓲ ꓦꓯꓼ ꓩꓴ ꓓꓻ ꓫꓵꓽ ꓚꓰꓼ ꓕꓲ ꓖꓼ ꓠꓯ ꓮꓸ ꓫꓵ ꓕꓱ ꓟ ꓟꓸ ꓟꓽ ꓠ ꓖꓶ ꓟꓸ ꓟꓽ ꓠ ꓫꓵꓻ ꓠ ꓫꓵꓻ ꓛꓬ ꓫꓵꓻ ꓛꓬ ꓫꓵꓻ ꓐꓯ ꓠꓴ ꓟ ꓣꓳ ꓔꓯ ꓕꓱ ꓡꓱ ꓓꓵꓽ ꓙ ꓡ ꓥꓳ꓿ ꓪꓴ-ꓢ ꓠꓵ ꓠꓲꓹ ꓐꓯˍ ꓟ ꓠꓬ ꓐꓯˍ ꓟꓲ ꓐꓯ ꓖꓴ ꓟꓽ ꓓ꓿ ꓕꓱ ꓠꓬ ꓛꓲ ꓮꓽ ꓐ ꓠꓵ ꓠꓲꓹ ꓠꓬ ꓕꓱ ꓡꓱ ꓙꓳ ꓢꓲ ꓬꓲ ꓤ ꓤ ꓠꓱ ꓬꓲ ꓤ ꓟꓸ ꓟꓽ ꓠ ꓢꓲ ꓠꓲꓽ ꓪ ꓔꓲ ꓡꓯꓼ ꓒꓯꓹ ꓗꓪ ꓓꓵꓽ ꓡꓰ ꓥ ꓟꓲ ꓮꓸ ꓓꓯꓼ ꓬꓲ ꓪꓽ ꓟꓽ ꓠ ꓡꓳꓸ ꓥ ꓟꓲ ꓬꓲ ꓞꓲ ꓤ ꓡꓯꓹ ꓤ ꓐꓴ ꓮꓽ ꓙꓵ ꓔꓯ ꓚꓬꓴ ꓟꓶ ꓠꓹ ꓟ ꓬꓰ-ꓢꓴ ꓙꓲ-ꓢꓴ ꓣꓳ ꓐꓱ ꓶ ꓝꓲ ꓩꓴ ꓡ꓿ 2 ꓒꓲ-ꓕꓱ ꓕꓳ ꓶ 3 ꓕꓱ 9 ꓝꓲꓸ ꓗꓪ ꓡꓳꓸ ꓠꓬ ꓕꓯ ꓥ ꓟꓲ ꓢꓲ ꓒꓽ ꓡ ꓙ ꓟꓴˍ ꓟ ꓡꓶꓻ ꓡꓰꓳ ꓐꓯ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓮꓽ ꓙꓵ ꓢꓴ ꓔꓯ ꓓꓵꓽ ꓙ ꓒꓳꓹ ꓬꓲꓼ ꓡ ꓠꓹ ꓟ ꓠꓲꓹ ꓟ ꓫꓵꓻ ꓢꓲ ꓠꓲ ꓦꓬꓼ ꓠꓬꓲ ꓟ ꓕꓱ ꓡꓱ ꓠꓽ ꓕꓱ ꓡꓱ ꓚꓵꓽ ꓙꓱ ꓢꓲ ꓧꓪꓽ ꓐꓲ ꓚ ꓚꓵꓽ ꓡꓱ ꓚꓵꓽ ꓚꓵꓽ ꓙꓱ ꓩꓴ ꓔꓬ ꓟ ꓓꓴ ꓟ ꓥ ꓪ꓿ ꓖꓳ ꓡꓱ ꓥ ꓟ ꓑꓶꓸ ꓓꓴ ꓮꓽ ꓐ ꓠꓵ ꓠꓲꓹ ꓐꓯˍ ꓟ ꓠꓬ ꓮ ꓡꓲ ꓥ ꓟꓲ ꓮ ꓡꓲ ꓔ ꓡꓰ ꓥꓪ ꓤ ꓕꓯ ꓠꓲꓹ ꓠꓵ ꓢꓲꓽ ꓥ ꓠꓲꓹ ꓠꓵ ꓥ ꓐꓯˍ ꓟ ꓔꓯ ꓟꓳꓸ ꓕꓱ ꓡꓱ ꓮꓽ ꓘꓶꓸ ꓪꓴ-ꓢ ꓠꓵ ꓠꓲꓹ ꓕꓽ ꓞꓳ ꓤ ꓥ ꓕꓽ ꓑꓳꓸ ꓕꓯ ꓕꓱ ꓡꓱ ꓠꓲꓹ ꓠꓵ ꓫꓬ ꓐꓷ꓿ ꓖꓳ ꓠꓬꓲ ꓬꓲ ꓠꓲ ꓬꓲ ꓮ ꓠꓬꓲ ꓠꓲꓹ ꓠꓵ ꓥ ꓟꓲ ꓬꓲ ꓤ ꓟꓽ ꓠꓲꓹ ꓠꓵ ꓡ ꓕꓽ ꓠꓽ ꓬꓲ ꓤ ꓠꓽ ꓒꓬꓱꓼ ꓡ ꓟꓽ ꓓ꓿ ꓠꓵ ꓠꓲꓹ ꓐꓯˍ ꓟ ꓕꓱ ꓟ ꓠꓽ ꓕꓲ ꓣꓳ ꓟ ꓠꓬ ꓫꓵꓻ ꓠ ꓫꓵ ꓠꓲꓹ ꓠꓵ ꓫꓵˍ ꓥ ꓟꓲ ꓖꓳ ꓢꓯꓼ ꓣꓳ ꓟ ꓟꓽ ꓠꓲꓹ ꓠꓵˍ ꓕꓽ ꓮꓸ ꓫꓵˍ ꓟꓲ ꓒꓬꓱꓼ ꓡ ꓟꓽ ꓓ꓿ ꓠꓴ ꓡꓰ ꓥ ꓔꓯ ꓠꓲꓹ ꓠꓵ ꓥ ꓡꓰ ꓠꓴ ꓔꓯ ꓠꓲꓹ ꓠꓵˍ ꓕꓽ ꓢꓲ ꓠꓲ ꓕꓱ ꓡꓱ ꓕꓲ ꓟ ꓒꓬꓱꓼ ꓡꓳ ꓫꓵꓽ ꓥꓳ ꓡꓯ꓿ ꓖꓳ ꓠꓬꓲ ꓠꓴ ꓮꓽ ꓓꓲ ꓠꓲꓹ ꓠꓵ ꓗꓹ ꓥ ꓠꓽ ꓟꓽ ꓠꓲꓹ ꓠꓵ ꓫꓵꓽ ꓐꓯ ꓕꓯ ꓮꓸ ꓫꓵ ꓒꓬꓱꓼ ꓡ꓿ ꓠꓬꓲꓸ ꓟꓲ ꓪꓴ-ꓢ ꓠꓬ ꓬꓲ ꓠꓵ ꓠꓲꓹ ꓠꓬ ꓢꓯꓼ ꓟꓬ ꓞꓷꓹ ꓗꓪ ꓛꓲ ꓡꓯꓼ ꓐꓳ ꓔꓶꓸ ꓓꓴ ꓗꓪ ꓫꓵꓻ ꓗꓪ ꓛꓲ ꓠꓲꓹ ꓠꓵ ꓗꓷꓳ꓿ ꓣꓳ ꓥ ꓟꓲ ꓪꓴ-ꓢ ꓔꓯ ꓠꓲꓹ ꓠꓵ ꓠꓹ ꓟ ꓮꓽ ꓘꓶꓹ ꓣꓳ ꓚꓲ ꓥ꓿ ꓖꓳ ꓡꓱ ꓥ ꓟꓲ ꓖꓼ ꓖꓶ ꓠꓲꓹ ꓐꓲ ꓞꓹ ꓟ ꓪꓴ-ꓢ ꓔꓲ ꓥ ꓢꓰꓽ ꓡꓳ꓿ ꓮ ꓡꓲꓳ ꓐꓯ ꓠꓬ ꓥꓳꓽ ꓡꓰꓳ ꓛꓬꓻ ꓡꓰꓳ ꓮ ꓟꓶ ꓚꓬꓴ ꓟꓽ ꓬꓰꓳ ꓐꓰ ꓠꓲꓹ ꓟ ꓡꓶꓸ ꓡ ꓕꓯ ꓪꓴ-ꓢ ꓠꓽ ꓮꓽ ꓘꓶꓹ ꓖꓼ ꓖꓶ ꓠꓲꓹ ꓙꓳˍ ꓐꓷ꓿ ꓡꓴꓽ ꓘꓹ 15 ꓕꓱ 23 ꓝꓲꓸ ꓗꓪ ꓡꓳꓸ ꓠꓬ ꓕꓯ ꓣꓳ ꓤ ꓟ ꓤ ꓣꓳ ꓟ ꓟꓸ ꓟꓽ ꓠ ꓢꓲ ꓠꓲ ꓮꓽ ꓐ ꓠꓲꓹ ꓫꓵ ꓡꓯꓼ ꓪ ꓟ ꓮꓽ ꓙꓵ ꓦ ꓟꓬ ꓠꓬ ꓗꓽ ꓙꓳˍ ꓟ ꓮ ꓒꓴ ꓔꓯ ꓮ ꓟꓬ ꓗꓽ ꓖꓶ ꓙꓲꓽ ꓙꓳˍ ꓟ ꓮꓸ ꓓꓶꓸ ꓔꓯ ꓮ ꓟꓬ ꓗꓽ ꓖꓶ ꓙꓲꓽ ꓙꓳˍ ꓟ ꓖꓶ ꓓꓳ ꓗꓸ ꓠꓯ ꓒꓬꓹ ꓖꓴ ꓡꓰ ꓢꓲ ꓪꓴꓽ ꓤ ꓖꓴ ꓡꓰ ꓢꓲ ꓠꓲ ꓖꓼ ꓟꓽ ꓔꓱꓹ ꓔꓱꓹ ꓬꓰ ꓟꓽ ꓙꓲˍ ꓟ ꓓꓰꓽ ꓬꓰ ꓢꓲ ꓠꓲ ꓫꓵꓻ ꓘꓶꓽ ꓗꓪ ꓢꓲ ꓗꓴꓷꓼ ꓗꓴꓷꓼ ꓡꓽ ꓡ ꓕꓽ ꓠꓽ ꓟꓽ ꓙꓲ ꓢꓴ ꓠꓲ ꓮ ꓐꓯ ꓘꓳ ꓣꓴ ꓠꓹ ꓟꓽ ꓔ ꓟ ꓕꓱ ꓟ ꓬꓲ ꓖ ꓡꓱ ꓟ ꓥ ꓪ ꓫꓵ ꓕꓱ ꓟ ꓮꓸ ꓫꓵ ꓧꓪ ꓡ ꓙꓰ ꓐꓯ ꓮ ꓟꓶ ꓢꓲ ꓫꓵꓻ ꓟꓳ ꓟ ꓔꓲ ꓗꓪ ꓔꓵꓹ ꓧꓪ ꓡ ꓥ ꓐꓯ ꓓꓴ ꓟ ꓕꓲ ꓡꓰ ꓢꓲ ꓐꓯ ꓠ ꓔꓳ ꓫꓵꓽ ꓥ ꓪ꓿ ꓜꓽ ꓣꓳ ꓒꓲꓼ ꓬꓰ ꓟ ꓟꓸ ꓟꓲ ꓗꓪ ꓕꓱ ꓡꓱ ꓔ꓿ ꓖꓳ ꓡꓱ ꓥ ꓟꓲ ꓬꓰ-ꓢꓴ ꓡꓰ ꓜꓽ ꓣꓳ ꓒꓲꓼ ꓬꓰ ꓟ ꓟꓸ ꓟꓲ ꓟꓸ ꓡ ꓕꓽ ꓮ ꓪꓯꓼ ꓡꓳꓸ ꓟꓬ ꓑꓲ ꓣꓳ ꓐꓯ ꓕꓽ ꓠꓽ ꓠꓲ ꓬꓲ-ꓢꓷ-ꓡꓰ ꓙꓵꓽ ꓗ ꓦꓬꓼ ꓠꓬꓲ ꓗꓪ ꓠꓬ ꓮ ꓪꓯꓼ ꓔꓯ ꓠꓬ ꓬꓲ ꓧꓪꓽ ꓬꓲ ꓜꓽ ꓟꓽ ꓓ꓿ ꓖꓳ ꓠꓬꓲ ꓪꓴꓸ ꓗꓪ ꓮ ꓪꓯꓼ ꓛꓳ ꓑꓸ ꓗꓷ ꓡꓰ ꓕꓽ ꓠꓬ ꓖꓴ ꓡꓰ ꓪ ꓟꓽ ꓓ ꓖꓴ ꓪ꓿ ꓢꓯꓼ ꓟꓬ ꓘꓶꓽ ꓪ꓾ ꓢꓯꓼ ꓟꓬ ꓕꓲ ꓚ ꓠꓬꓲ ꓔ ꓟ ꓗꓪ ꓛꓲ ꓪ꓿ ꓮꓽ ꓐꓽꓳ ꓟꓴꓽ ꓗꓪ ꓔꓯ ꓟꓲ ꓛꓬ ꓡꓰꓳ꓿ ꓪꓴꓸ ꓟ ꓠꓬ ꓪꓴ-ꓢ ꓔꓯ ꓛꓬ ꓡꓰꓳ ꓐꓯ ꓫꓵꓽ ꓟꓸ ꓐꓲ ꓥꓳ꓿ ꓠꓴ ꓔꓯ ꓖꓶ ꓛꓬ ꓡꓰ ꓪ꓿ ꓕꓱ ꓡꓱ ꓖꓳ ꓑꓳꓸ ꓠꓽ ꓥꓪ ꓔꓯ ꓠꓴ ꓤ ꓕꓽ ꓘꓴꓻ꓿ ꓠꓴ ꓦꓲ ꓗꓪ ꓪꓽ ꓤ ꓕꓲ ꓣꓳˍ ꓡꓰ ꓐꓰ ꓔꓬ ꓝꓲ ꓡꓯ꓿ ꓠꓴ ꓗꓹ ꓘꓶꓽ ꓓꓴꓽ ꓤ ꓗꓪ ꓗꓹ ꓐꓱ ꓗꓹ ꓘꓶꓽ ꓤ ꓗꓸ ꓖꓶ ꓢꓴ ꓒꓴ ꓖꓶ ꓢꓴ ꓬꓰˍ ꓠꓲ ꓐꓯ ꓓꓴ ꓟ ꓕꓱ ꓡꓱ ꓐꓯ ꓬꓲ ꓕꓽ ꓛꓲ ꓝꓲꓸ ꓖꓶ ꓢꓴ ꓕꓱ ꓡꓱ ꓐꓯ ꓡ ꓕꓽ ꓬꓲ ꓐꓹ ꓐ ꓡꓳꓸ ꓠꓬꓲ ꓕꓯ ꓬꓲ ꓤ ꓕꓱ ꓟ ꓠꓬ ꓠꓬꓲꓸ ꓟꓲ ꓗꓪ ꓚꓱꓹ ꓠꓬ ꓔꓶ ꓠꓲꓹ ꓟ ꓡꓶꓸ ꓠꓹ ꓟ ꓓꓵꓽ ꓙꓽ ꓞꓷꓹ ꓗꓷ ꓗꓪ ꓮ ꓡꓲ ꓥ ꓟꓲ ꓫꓵꓻ ꓡꓰ ꓢꓯꓸ ꓡꓰ ꓠꓲꓹ ꓟ ꓡꓶꓸ ꓗꓷꓳ ꓐꓰ ꓓꓵꓽ ꓙꓽ ꓞꓷꓹ ꓗꓷ ꓟ ꓔꓯ ꓬꓲ ꓐꓹ ꓐ ꓢꓷꓸ ꓡꓰ ꓟ ꓑꓶꓸ ꓓꓴ ꓬꓲ ꓐꓹ ꓐ ꓮꓽ ꓘꓶꓸ ꓘꓳ ꓣꓴ ꓗꓷꓳ꓿ ꓠꓽ ꓦꓴ ꓦꓴ ꓖꓶ ꓡꓯꓼ ꓠꓬꓲ ꓗꓷꓹ ꓓꓵ ꓖꓶ ꓐꓴ ꓞꓶꓽ ꓐ ꓢ ꓖꓶ ꓪꓽ ꓛꓲ ꓠꓲ ꓓꓵ ꓖꓶ ꓞꓷꓹ ꓟ ꓙꓱꓽ ꓤ ꓢꓰꓽ ꓕꓲ ꓡꓲ ꓩꓴ ꓪ ꓡꓳ꓿ ꓪꓴꓸ ꓡꓰ ꓥ ꓟ ꓑꓶꓸ ꓓꓴ ꓠꓬꓲꓸ ꓟꓲ ꓣꓳ ꓟꓲ ꓠꓯ ꓡ ꓞꓳ ꓔꓯ ꓥ ꓟꓲ ꓪꓴ-ꓢ ꓠꓲꓹ ꓟ ꓕꓱ ꓡꓱ ꓥꓳ ꓞꓹ ꓥ꓿ ꓕꓱ ꓡꓱ ꓥꓳ ꓞꓹ ꓟ ꓑꓶꓸ ꓓꓴ ꓓꓵꓽ ꓙ ꓒꓳꓹ ꓬꓲꓼ ꓡ ꓢꓲ ꓧꓪꓸ ꓛꓲ ꓡ ꓕꓯ ꓬꓲ ꓫꓵꓻ ꓚꓰ 18 ꓕꓱ 24 26 ꓝꓲꓸ ꓗꓪ ꓡꓳꓸ ꓠꓬ ꓕꓯ ꓧꓶꓸ ꓕꓯ ꓟ ꓠꓬ ꓛꓬ ꓡꓰ ꓛꓬ ꓗꓸ ꓠꓯꓸ ꓓꓵꓽ ꓙ ꓒꓳꓹ ꓡ ꓕꓯ ꓧꓶꓸ ꓕꓯ ꓟ ꓔꓯ ꓟꓽ ꓢꓪꓸ ꓖꓶꓳ꓿ ꓠꓴ ꓠꓲꓹ ꓟ ꓠꓯꓸꓼ ꓗꓪ ꓔꓶꓸ ꓔꓲ ꓓꓵꓽ ꓙ ꓞꓷꓹ ꓢꓲ ꓠꓲ ꓫꓵꓻ ꓡꓰ ꓢꓯꓸ ꓡꓰ ꓠꓬꓲ ꓟꓬꓽ ꓙꓳ ꓠꓲ ꓪꓴ-ꓢ ꓡꓰ ꓖꓪ ꓥꓳ꓿ ꓫꓵꓻ ꓡꓰ ꓕꓲ ꓗꓪ ꓫꓵꓻ ꓢꓯꓸ ꓡꓰ ꓕꓲ ꓗꓪ ꓢꓯꓸ ꓮꓸ ꓫꓵ ꓗ ꓡꓰ ꓗ ꓡꓰ ꓐꓯˍ ꓟ ꓕꓱ ꓡꓱ ꓓꓵꓽ ꓙ ꓞꓷꓹ ꓗꓷ ꓕꓯ ꓪꓴ-ꓢ ꓠꓽ ꓠꓴ ꓔꓯ ꓖꓼ ꓖꓶ ꓠꓲꓹ ꓒ ꓐꓲ ꓓꓯꓹ ꓫꓵ ꓪꓴ-ꓢ ꓬꓲ ꓫꓱꓹ ꓮꓽ ꓐ ꓬꓲ ꓫꓱꓹ ꓠꓬ ꓖꓼ ꓖꓶˍ ꓟ ꓫꓱꓹ ꓒ ꓐꓲ ꓓꓯꓹ ꓟ ꓫꓱꓹ ꓥ ꓐꓷ ꓐꓰ ꓢꓷ ꓪ ꓓꓻ ꓡꓳ꓿ ꓕꓱ ꓟ ꓡꓰ ꓟꓽ ꓞꓲ ꓖꓳ ꓡꓱ ꓥ ꓟꓲ ꓪꓴ-ꓢ ꓬꓲ ꓠꓲꓹ ꓟ ꓕꓲ ꓘꓶꓻ ꓙꓵꓻ ꓠꓵ ꓠꓲꓹ ꓕꓲ ꓘꓶꓻ ꓙꓵꓻ ꓖꓼ ꓖꓶ ꓠꓲꓹ ꓕꓲ ꓘꓶꓻ ꓙꓳˍ ꓥ ꓟꓲ ꓬꓲ ꓟꓶꓽ ꓕꓲ ꓘꓶꓽ ꓗꓪ ꓫꓵꓽ ꓘꓶꓽ ꓕꓲ ꓘꓶꓽ ꓗꓪ ꓡꓳꓸ ꓠꓬ ꓕꓯ ꓟꓸ ꓟꓽ ꓒꓬꓱꓼ ꓡ ꓥꓳ ꓐꓯ ꓥꓳ ꓐꓯ ꓠꓲ ꓬꓲ ꓦꓶꓻ ꓠꓲꓹ ꓥ ꓟꓲ ꓖꓳ ꓟꓬ ꓔꓲ ꓪꓴꓽ ꓢꓲꓽ ꓥ꓿ ꓠꓵꓻ ꓠꓲꓹ ꓮ ꓠꓬ ꓪꓴꓽ ꓠꓬ ꓦꓶꓻ ꓠꓲꓹ ꓖꓳ ꓘꓶꓻ ꓪꓴꓽ ꓥ꓿ ꓦꓶꓻ ꓠꓲꓹ ꓪꓴꓽ ꓥ ꓐꓯˍ ꓟ ꓕꓱ ꓟ ꓠꓽ ꓛꓬꓼ ꓟꓵˍ ꓔꓳꓸ ꓟ ꓗꓪ ꓠꓽ ꓕꓲ ꓠꓬ ꓔꓴ ꓘꓳꓼ ꓕꓽ ꓠꓬ ꓛꓬꓼ ꓟꓵˍ ꓙꓳ ꓣꓳ ꓓꓳ ꓩ ꓠꓲ ꓟꓽ ꓙꓳˍ꓿ ꓮ ꓕꓯ ꓡꓰ ꓠꓽ ꓬꓲ ꓟꓽ ꓗꓴˍ ꓟ ꓪꓴ-ꓢ ꓦꓶꓻ ꓠꓲꓹ ꓠꓯꓸꓼ ꓗꓪ ꓠꓬ ꓕꓱ ꓡꓱ ꓫꓵꓽ ꓟꓽ ꓫꓵ ꓕꓱ ꓡꓱ ꓗꓷ ꓡꓰˍ ꓟ ꓳꓸ ꓟ ꓠꓬ ꓦꓶꓻ ꓠꓲꓹ ꓪꓴꓽ ꓔꓶ ꓡꓰˍ ꓟ ꓥꓳ꓿ ꓥꓳꓽ ꓙꓱ 29 ꓕꓱ 1 ꓝꓲꓸ ꓗꓪ ꓡꓳꓸ ꓠꓬ ꓕꓯ ꓕꓼ ꓡꓳꓼ ꓟꓸ ꓡꓳꓼ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓫꓬꓹ ꓓꓻ ꓡꓰ ꓓꓴ ꓟꓽ ꓙꓳ ꓙꓳ ꓫꓵꓻ ꓥꓳ ꓐꓯˍ ꓥ꓿ ꓫꓸ ꓙꓵˍ ꓥꓳ ꓐꓯ ꓛꓬꓼ ꓟꓵꓽ ꓗꓪ ꓫꓵꓻ ꓥꓳ ꓐꓯˍ ꓟ ꓐꓯ ꓟꓽ ꓜꓳ꓿ ꓫꓸ ꓙꓵˍ ꓥꓳ ꓫꓵꓻ ꓓꓴ ꓟꓽ ꓙꓳ꓿ ꓞꓳ ꓤ ꓕꓲ ꓫꓵꓽ ꓟ ꓠꓬ ꓟꓶꓽ ꓬꓰ ꓓꓴ ꓫꓵꓻ ꓓꓴ ꓡꓳꓹ ꓬꓰ ꓓꓴ ꓟꓽ ꓙꓳ꓿ ꓦ ꓡꓱ ꓟꓽ ꓦ ꓡꓱ ꓡꓰ ꓠꓲ ꓕꓲ ꓞꓲꓼ ꓕꓲ ꓑ ꓪꓴ-ꓢ ꓢꓯꓸ ꓡꓰ ꓢꓯꓸ ꓔꓬ ꓓꓴ ꓮ ꓕꓲ ꓥ꓿ ꓦ ꓡꓱ ꓢꓴ ꓠꓬ ꓪꓴ-ꓢ ꓐꓰ ꓕꓲ ꓪꓺꓼ ꓪꓴ-ꓢ ꓬꓲ ꓗꓴꓷꓼ ꓗꓪ ꓢꓯꓸ ꓔꓬ ꓓꓴ ꓥ꓿ ꓪꓴ-ꓢ ꓔꓯ ꓟꓽ ꓙꓳ ꓒꓵꓽ ꓢꓴ ꓬꓰ-ꓢꓴ ꓔꓯ ꓟꓽ ꓘꓳ ꓣꓴ ꓢꓴ ꓠꓽ ꓛꓬꓼ ꓟꓵꓽ ꓗꓪ ꓠꓲꓽ ꓪ ꓔꓲꓸˍ ꓐꓰ ꓬꓲ ꓝꓲ ꓓꓴ ꓐꓴ ꓐꓱ ꓶˍ ꓐꓰ ꓕꓲ ꓞꓲꓼ ꓕꓲ ꓑ ꓮ ꓕꓯ ꓥ ꓟꓲ ꓠꓽ ꓬꓲ ꓠꓬꓲ ꓟꓽ ꓙꓳˍ ꓟ ꓫꓸ ꓙꓵ ꓓꓴ ꓫꓵꓻ ꓠꓬꓲ ꓟꓽ ꓙꓳ꓿ ꓮꓸ ꓫꓵ ꓪꓴꓸ ꓠꓬꓲ ꓪꓴ-ꓢ ꓠꓬ ꓠꓻ ꓘꓴꓻ ꓗꓪ ꓢꓯꓼ ꓦ ꓧꓳꓽ ꓔ ꓟ ꓑꓶꓸ ꓓꓴ ꓪꓴ-ꓢ ꓬꓲ ꓢꓯꓼ ꓦ ꓟ ꓓꓵꓽ ꓦ ꓟ ꓑꓶꓸ ꓓꓴ ꓮ ꓡꓲ ꓥ ꓟꓲ ꓫꓵꓻ ꓟꓽ ꓠ꓿ ꓞꓳ ꓤ ꓔꓯ ꓕꓱ ꓡꓱ ꓔ ꓥ꓿ ꓖꓳ ꓡꓱ ꓥ ꓟ ꓑꓶꓸ ꓓꓴ ꓬꓲ-ꓢ-ꓬ ꯊꓳ ꓶ 48 ꓕꓱ 4 ꓝꓲꓸ ꓗꓪ ꓡꓳꓸ ꓠꓬꓹ ꓔꓯ ꓗꓶꓸ ꓝꓲꓸ ꓙꓴꓽ ꓠꓬ ꓧꓳꓺ ꓥꓶꓼ ꓛꓲ ꓠꓬ ꓙꓵꓽ ꓕꓱ ꓡꓱ ꓔ ꓢꓴ ꓐꓱ ꓶ ꓠꓬ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓬꓯꓼ ꓡ ꓥꓳ꓿ ꓗꓶꓸ ꓝꓲꓸ ꓙꓴꓽ ꓟ ꓧꓳꓺ ꓐꓯ ꓠꓬ ꓒꓳꓹ ꓬꓲꓼ ꓡ ꓟꓽ ꓗꓴꓸ ꓢꓴ꓾ ꓥꓶꓼ ꓛꓲ ꓙꓵꓽ ꓐꓯˍ ꓟ ꓠꓬ ꓮ ꓡꓲ ꓟꓸ ꓥ ꓟꓲ ꓗꓪ ꓪꓴꓸ ꓠꓶꓸ ꓟꓽ ꓓꓵꓽ ꓡꓰˍ ꓟ ꓔꓯ ꓠꓬ ꓙꓵꓽ ꓕ ꓦ ꓢꓴ ꓐꓯˍ ꓟ ꓥ ꓪ꓿ ꓦꓲ-ꓐꓬꓱ 10 ꓕꓱ 31 ꓝꓲꓸ ꓗꓪ ꓡꓳꓸ ꓠꓬꓹ ꓕꓯ ꓢꓯꓸ ꓔꓬ ꓟ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰˍ ꓠꓬ ꓙꓳ ꓦꓲ ꓓꓴ ꓓꓽ ꓟ ꓥ ꓪ꓿ ꓖꓳ ꓗꓪ ꓞꓰꓻ ꓓꓵꓽ ꓕꓽ ꓢꓲ ꓠꓽ ꓙꓳ ꓦꓲ ꓟꓽ ꓦꓲ ꓡꓰ ꓮꓽ ꓔꓳ ꓦꓲ ꓮꓸ ꓫꓵˍ ꓟꓲ ꓙꓲ ꓖꓴ ꓟꓽ ꓙꓳ ꓪꓴꓸ ꓡꓰ ꓐꓯ ꓟꓽ ꓠ ꓪ꓿ ꓮ ꓡꓲ ꓡ ꓛꓲ ꓕꓱ ꓟꓽ ꓠ ꓪ꓿ ꓖꓳ ꓗꓪ ꓛꓲ ꓕꓯ ꓠꓬ ꓖꓳ ꓡꓱ ꓥ ꓟ ꓑꓶꓸ ꓓꓴ ꓣꓳ ꓐꓹ ꓐ ꓫꓱ ꓐꓹ ꓐ ꓪꓴ-ꓢ ꓬꓲ ꓫꓱ ꓕꓱ ꓟꓬ ꓫꓱ ꓙꓳˍ ꓐꓷ꓿ ꓤ ꓠꓱˍ ꓐꓰ ꓙꓻ ꓡꓯꓽ ꓘꓳˍ ꓟ ꓫꓱ ꓟꓲꓽ ꓝꓲˍ ꓟ ꓫꓱ ꓕꓽ ꓬꓰ ꓥ ꓕꓽ ꓜꓽ ꓥ ꓟꓸˍ ꓟ ꓫꓱ ꓡꓯꓼ ꓫꓵ ꓟꓸ ꓟꓽ ꓠꓸ ꓕꓯ ꓓꓶꓽˍ ꓟ ꓫꓱ ꓮꓽ ꓐ ꓠꓬ ꓤ ꓠꓱ ꓐꓱ ꓶ ꓠꓵꓻ ꓠꓲꓹ ꓓꓽ ꓟ ꓟꓳꓸ ꓖꓶ ꓢꓴ꓾ ꓥꓳꓽ ꓡꓱꓻ ꓐꓰ ꓡ ꓢꓴ ꓔꓯ ꓘꓳ ꓣꓴˍ ꓟ ꓠꓵꓻ ꓠꓲꓹ ꓙꓳ ꓢꓴ꓾ ꓟꓸ ꓟꓽ ꓒꓬꓱꓼ ꓡ ꓢꓲ ꓠꓬꓲ ꓮ ꓡꓲ ꓟꓽ ꓬꓰ ꓗ ꓡ ꓕꓯ ꓠꓬ ꓐꓯ ꓟꓴ ꓘꓶꓽˍ ꓟ ꓫꓱ ꓠꓬ ꓒ ꓐꓲ ꓙꓳˍ ꓢꓰꓽ ꓡꓳ꓿ ꓮꓽ ꓔꓳ ꓠꓬ ꓡꓲ ꓗꓷ ꓟꓽ ꓓ꓿ ꓞꓳ ꓤ ꓔꓱꓹ ꓫꓵꓽ ꓟ ꓠꓽ ꓠꓲ ꓖꓳ ꓡꓱ ꓥ ꓟ ꓑꓶꓸ ꓓꓴ ꓠꓬꓲꓸ ꓟꓲ ꓮꓽ ꓐ ꓫꓱꓹ ꓔꓱꓹ ꓟꓬ ꓫꓵꓽ ꓙꓳˍ ꓟ ꓑꓶꓸ ꓓꓴ ꓣꓳ ꓮꓽ ꓐ ꓠꓲꓹ ꓟ ꓦꓶ ꓡ ꓠꓽ ꓣꓳ ꓔꓯ ꓠꓲꓹ ꓠꓵ ꓢꓴ ꓣꓳ ꓢꓲ ꓒꓽ ꓠꓲꓹ ꓟ ꓗꓹ ꓟꓽ ꓛꓵꓽ ꓠ ꓕꓲ ꓫꓵꓽ ꓟ ꓠꓲ ꓣꓳ ꓮ ꓡꓲ ꓕꓲ ꓣꓳ ꓥ ꓟꓲ ꓟꓽ ꓬꓲ ꓪ ꓠꓹ ꓟ ꓮꓸ ꓫꓵ ꓗꓪ ꓥ ꓟꓲ ꓧꓪꓸ ꓛꓲ ꓢꓲ ꓠꓲ ꓞꓳ ꓙꓳ ꓓꓴ ꓬꓰ ꓡꓯ꓿ ꓖꓳ ꓕꓯ ꓠꓬ ꓮ ꓐ ꓠꓲꓹ ꓟ ꓗꓹ ꓛꓲ ꓕꓯ ꓠꓬ ꓮ ꓐ ꓮ ꓐꓲ ꓕꓲ ꓪꓺꓼ ꓮ ꓕꓯˍ ꓟꓲ ꓔꓬ ꓪ ꓓꓴ ꓥ ꓪ ꓐꓯ ꓓꓴ ꓟ ꓟꓸ ꓟꓲ ꓕꓲ ꓗꓪ ꓠꓹ ꓥꓳ꓿ ꓟꓸ ꓟꓲ ꓐꓱ ꓶ ꓕꓲ ꓧꓶꓽ ꓪꓽ ꓘꓴ ꓢꓯꓼ ꓠꓲ ꓥꓪ ꓠꓴꓽ ꓐꓹ ꓐ ꓪꓴ-ꓢ ꓠꓴ ꓔꓯ ꓫꓸ ꓟꓴ ꓠꓴ ꓠꓵꓻ ꓠꓲꓹ ꓓꓽ ꓟ ꓠꓬ ꓮ ꓡꓲˍ ꓟꓲ ꓐꓯ ꓟꓽ ꓠ꓾ ꓡ ꓛꓱ ꓠꓲˍ ꓟꓲ ꓕꓱ ꓟꓽ ꓠ꓾ ꓮꓽ ꓐꓽ ꓫꓱꓹ ꓐꓯˍ ꓟ ꓕꓱ ꓟ ꓠꓽ ꓮ ꓓꓲ ꓠꓲꓹ ꓗꓪ ꓫꓵ ꓓꓴ ꓠꓴ ꓠꓯꓸꓼ ꓗꓪ ꓑ ꓐꓲ ꓐꓲ ꓞꓹ ꓫꓬꓼ ꓐꓷ꓿ ꓠꓴ ꓤ ꓠꓴ ꓠꓵ ꓥꓪ ꓠꓴꓽ ꓠꓬ ꓟꓸ ꓟꓽ ꓠ ꓥ ꓟꓲ ꓠꓴ ꓠꓽ ꓠꓲꓹ ꓟ ꓫꓵ ꓢꓲ ꓠꓲ ꓥꓪ ꓠꓴꓽ ꓔꓯ ꓕꓱ ꓡꓱꓸꓼ ꓐꓰ ꓖ ꓖꓶ ꓠꓲꓹ ꓒ ꓐꓲ ꓙꓳ ꓫꓵꓽ ꓥ ꓐꓷ꓿ ꓖꓳ ꓡꓱ ꓥ ꓠꓬꓲ ꓥꓪ ꓠꓴꓽ ꓮ ꓡꓲ ꓕꓲ ꓣꓳ ꓥ ꓟꓲ ꓮꓽ ꓐꓽ ꓠꓲꓹ ꓟ ꓠ ꓡꓰ ꓠ꓾ ꓮꓽ ꓐꓽ ꓠꓲꓹ ꓟ ꓫꓸ ꓡꓰ ꓠ ꓟꓲꓽ ꓟ ꓟꓽ ꓬꓰ ꓪ ꓠꓹ ꓟ ꓮ ꓕꓯˍ ꓟꓲ ꓥꓪ ꓠꓴꓽ ꓗꓳ ꓓꓱꓽ ꓓꓵꓽ ꓙ ꓚꓱꓹ ꓕꓲ ꓗꓳ ꓓꓱꓽ ꓓꓵꓽ ꓡꓱꓸꓼ ꓔꓯ ꓚꓲ ꓛꓬ ꓗꓳ ꓓꓱꓽ ꓔꓯ ꓙꓵꓽ ꓐ ꓡ ꓘꓴˍ ꓟ ꓢꓯꓼ ꓪꓽ ꓠꓴ ꓠꓲꓹ ꓧꓳꓽ ꓖꓶ ꓙ ꓡꓯ꓿ ꓠꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿